ꓥ ꓪ꓿ ꓠꓬꓲ ꓟꓲ ꓮꓸ ꓓꓲꓽ ꓒꓵꓽˍ ꓟ ꓢꓲ ꓒꓽ ꓬꓰ-ꓢꓴ ꓢꓯꓸ ꓬꓲꓼ ꓡ ꓟ ꓦꓬꓼ ꓠꓬꓲ ꓠꓯꓸꓼ ꓗꓪ ꓣꓳ ꓤ ꓠꓱ ꓤ ꓐꓴˍ ꓐꓰ ꓕꓲ ꓪꓺꓼ ꓕꓱ ꓡꓰ ꓪꓽ ꓘꓴ ꓜꓲꓼ ꓓꓴ ꓬꓰˍ ꓟ ꓠꓬ ꓮꓽ ꓡ ꓟꓬꓹ ꓘꓳꓼ ꓙꓳˍ ꓖꓶ ꓮꓽ ꓘꓶꓹ ꓬꓰ ꓪ ꓟꓽ ꓓ꓿ ꓠꓬꓲꓸ ꓟꓲ ꓕꓱ ꓕꓲ ꓠꓬꓲ ꓟ ꓕꓱ ꓕꓲ ꓙꓵꓹ ꓕꓱ ꓡꓰ ꓬꓰ ꓪ ꓡ ꓕꓯ ꓮꓽ ꓘꓶꓹ ꓠꓲꓹ ꓗꓪꓽ ꓫꓵ ꓓꓴ ꓥ ꓪ꓿ ꓮ ꓟꓶ ꓠꓬꓲꓸ ꓟꓲ ꓟꓳꓼ ꓡꓳ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓚꓲꓸ ꓛꓬ ꓒꓵꓽ ꓙꓶ ꓚꓲꓸ ꓛꓬ ꓢꓷꓸ ꓔ ꓟꓬꓽ ꓟ ꓟꓸ ꓟꓲ ꓪꓴꓸ ꓓꓵ ꓗꓪ ꓐꓰ ꓣꓳ ꓙꓻ ꓡꓯꓽ ꓘꓳ ꓙꓰ ꓓꓴ ꓥ ꓪ꓿ ꓚꓲꓸ ꓛꓬ ꓒꓵꓽ ꓙꓶ ꓠꓬ ꓚꓲꓸ ꓛꓬ ꓢꓷꓸ ꓠ ꓔ꓿ ꓖꓳ ꓡꓱ ꓥ ꓟ ꓑꓶꓸ ꓓꓴ ꓬꓲ ꓚꓰꓹ ꓪꓴꓸ ꓕꓳ ꓶ 2 ꓕꓱ 7 ꓝꓲꓸ ꓗꓪ ꓬꓰ-ꓧꓳ-ꓧꓪ ꓪꓴ-ꓢ ꓠꓬ ꓠꓱꓸ ꓦꓰꓽ ꓡꓰ ꓞꓳ ꓤ ꓑꓵꓹ ꓢꓲ ꓬꓲ ꓠ ꓘꓴ ꓗꓪ ꓢꓯꓼ ꓦ ꓧꓳꓽ ꓗꓷˍ ꓠꓬ ꓞꓳ ꓢꓯꓸ ꓒꓬꓱꓼ ꓡꓳ꓿ ꓞꓳ ꓤ ꓠꓽ ꓠꓲ ꓚꓲꓸ ꓛꓬ ꓒꓵꓽ ꓙꓶ ꓠꓽ ꓠꓲ ꓚꓲꓸ ꓛꓬ ꓢꓪꓸ ꓠ ꓔ ꓥ ꓚꓬꓹ ꓢꓲ ꓠꓲ ꓒꓵꓽˍ ꓟ ꓡꓰ ꓐꓰ ꓣꓳ ꓬꓰ ꓠ ꓗꓹ ꓥ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓕꓯ ꓞꓳ ꓤ ꓮꓸ ꓫꓵ ꓪꓴꓸ ꓠꓬꓲ ꓒꓵꓽˍ ꓡ꓿ ꓡ ꓞꓳ ꓠꓬ ꓮꓸ ꓫꓵ ꓪꓴꓸ ꓠꓬꓲ ꓙꓱꓽ ꓤ ꓟ ꓤ ꓡꓰ ꓐꓰ ꓟꓽ ꓗꓹ ꓡ꓾ ꓟꓽ ꓒꓵꓽ ꓮ ꓡꓲ ꓢꓲ ꓠꓲ ꓬꓲ ꓓꓻ ꓬꓲ ꓕꓲ ꓫꓵꓽ ꓗꓹ ꓡ ꓐꓯˍ ꓟ ꓗꓪ ꓐꓰ ꓙꓻ ꓡꓯꓽ ꓘꓳ ꓙꓰˍ ꓟ ꓠꓬ ꓕꓱ ꓡꓱ ꓥ ꓡꓳ꓿ ꓪꓴ-ꓢ ꓠꓬ ꓢꓯꓸ ꓫꓵꓽ ꓢꓯꓸ ꓙꓵꓽ ꓔꓯ ꓠꓬ ꓐꓯ ꓘꓶꓽ ꓗꓪ ꓐꓰ ꓚꓰꓼ ꓔ ꓡꓳ꓿ ꓐꓯ ꓘꓶꓽ ꓕꓱ ꓟ ꓡꓰ ꓟꓴꓽ ꓗꓪ ꓙꓳ ꓡ ꓝꓲ ꓐꓯ ꓠꓬ ꓙꓳ ꓡꓳ꓿ ꓢꓲꓹ ꓜꓲ ꓙꓳ ꓡ ꓝꓲ ꓐꓯ ꓠꓬ ꓙꓳ ꓡ ꓪ꓿ ꓠꓬꓹ ꓙꓳ ꓡ ꓝꓲ꓾ ꓥꓪꓸ ꓙꓳ ꓡ ꓝꓲ ꓮꓽ ꓙꓵ ꓙꓳ ꓡꓳ꓿ ꓡ ꓞꓳ ꓔꓯ ꓠꓬ ꓬꓲ ꓡꓯꓼ ꓒꓯꓹ ꓡꓰ ꓫꓱꓹ ꓢꓲ ꓠꓬꓲ ꓑꓵꓹ ꓢꓲ ꓠꓬꓲ ꓠꓱꓸ ꓦꓱꓽ ꓗꓪ ꓐꓰ ꓑꓵꓹ ꓢꓲ ꓠꓬꓲ ꓢꓲꓽ ꓫꓬ ꓟ ꓦ ꓪꓴ-ꓢ ꓮ ꓐꓲ ꓖꓪ ꓙꓱ ꓡꓯꓽ ꓘꓳ ꓢꓲ ꓠꓲ ꓮ ꓡꓲ ꓬꓰ ꓡꓰ ꓐꓯ ꓐꓯ ꓓꓽ ꓠꓽ ꓠꓲ ꓟꓲ ꓠꓯ ꓕꓱ ꓟ ꓔꓯ ꓙꓵꓽ ꓢꓴ ꓐꓶꓽ ꓓꓰ ꓡꓯꓹ ꓓꓰ ꓢꓯꓸ ꓫꓵꓽ ꓢꓯꓸ ꓙꓵꓽ ꓙꓵꓽ ꓢꓴ ꓣꓳ ꓒꓬꓱꓽ ꓔꓯ ꓛꓲ ꓔꓯꓺ ꓢꓲ ꓞꓳ ꓤ ꓚꓰꓼ ꓡꓯ ꓕꓱ ꓐꓯ ꓪꓴ-ꓢ ꓒꓬꓱꓽ ꓔꓯ ꓔꓯꓺ ꓢꓲ ꓠꓲ ꓚꓰꓼ ꓦ ꓟ ꓤ ꓟꓶ ꓠꓬꓲ ꓠꓯꓸꓼ ꓗꓪ ꓠꓻ ꓘꓴ ꓗꓪ ꓢꓯꓼ ꓦ ꓧꓳꓽ ꓖꓶ ꓢꓲ ꓞꓳ ꓢꓯꓸ ꓒꓬꓱꓼ ꓡ ꓝꓲ ꓪ꓿ ꓕꓱ ꓟ ꓪꓴꓸ ꓠꓬꓲ ꓒꓵꓽ ꓫꓵꓽ ꓥ꓿ ꓒꓵꓽ ꓙꓶꓻ ꓠꓬ ꓕꓱ ꓗꓪ ꓥ꓿ ꓪꓴ-ꓢ ꓬꓲ ꓐꓬꓱꓽ ꓔꓯ ꓔꓯꓺ ꓢꓲ ꓑꓵꓹ ꓠꓲ ꓑꓵꓽ ꓓꓴ ꓟ ꓡꓰ ꓮ ꓠꓬ ꓑꓵꓽ ꓫꓸ ꓢꓲ ꓑꓵꓽ ꓦ ꓡꓰ ꓣꓳ ꓟꓽ ꓢꓷꓸ꓿ ꓖꓳ ꓪ ꓬꓲ ꓑꓵꓽ ꓔ ꓕꓲ ꓑꓹ ꓟ ꓗꓪ ꓐꓲ-ꓓꓲ-ꓳ ꓖꓶ ꓟꓽ ꓓꓱꓽ ꓦ ꓠꓬꓲ ꓣꓳ ꓖ ꓘꓶꓸ ꓟꓽ ꓢꓷꓸ꓿ ꓕꓱ ꓡꓱ ꓑꓵꓹ ꓓꓳ ꓕꓽ ꓢꓲ ꓠꓲ ꓠꓻ ꓘꓶꓻ ꓗꓪ ꓢꓯꓼ ꓦ ꓧꓳꓽ ꓢꓲ ꓢꓯꓸ ꓡ ꓕꓽ ꓪꓴ-ꓢ ꓗꓪ ꓐꓰ ꓒꓬꓱꓼ ꓡ ꓟ ꓞꓳ ꓤ꓾ ꓪꓴ-ꓢ ꓡꓰ ꓦꓵꓻ ꓓꓳ ꓡ ꓟ ꓞꓳ ꓤ ꓒꓬꓱꓼ ꓡꓳ꓿ ꓖꓳ ꓡꓱ ꓥ ꓟ ꓑꓶꓸ ꓓꓴ ꓫꓵꓽ ꓚ ꓗꓪ ꓠꓬ ꓮꓸ ꓓꓯ ꓠꓬ ꓪꓴ-ꓢ ꓤ ꓥ ꓡꓳ ꓐꓯˍ ꓟ ꓠꓬ ꓕꓱ ꓟ ꓪꓴꓸ ꓠꓬꓲ ꓐꓯ ꓥꓳ꓿ ꓪꓴ-ꓢ ꓬꓲ ꓤ ꓬꓲ ꓠꓱ ꓒꓬꓱꓼ ꓡ ꓠꓹ ꓟ ꓚꓰꓼ ꓢꓴ ꓟꓳꓻ ꓡꓳꓹ ꓬꓰ ꓢꓴ ꓪꓴ-ꓢ ꓬꓲ ꓢꓯꓼ ꓦ ꓧꓳꓽ ꓔ ꓢꓲ ꓣꓳ ꓔꓯ ꓞꓳ ꓢꓯꓸ ꓒꓬꓱꓼ ꓡ ꓝꓲ ꓕꓯ ꓕꓱ ꓟ ꓓꓯꓽ ꓢ ꓒꓵꓹ ꓫꓵꓽ ꓠꓯ ꓠꓲ ꓪꓴ-ꓢ ꓜꓽ ꓓꓯꓽ ꓢ ꓠꓯ ꓠꓲ ꓟꓽ ꓙꓳ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓞꓳ ꓦ ꓙꓳˍ ꓠꓬꓲ ꓒꓵꓽˍ ꓥ꓿ ꓞꓳ ꓤ ꓠꓽ ꓠꓲ ꓙꓱꓽ ꓤ ꓟ ꓤ ꓠꓬ ꓮꓸ ꓫꓵ ꓪꓴꓸ ꓠꓬꓲ ꓟꓽ ꓒꓵꓽ ꓥ꓿ ꓬꓲ ꓦ ꓟꓽ ꓙꓳˍ꓿ ꓕꓱ ꓟ ꓪꓴꓸ ꓠꓬꓲ ꓟꓽ ꓒꓵꓽ ꓥ꓿ ꓞꓳ ꓤ ꓠꓬ ꓞꓳ ꓦ ꓙꓳˍ꓿ ꓙꓵꓽ ꓗ ꓐꓯ ꓟꓸ ꓛꓳꓼ ꓕꓱ 5 ꓝꓲꓸ ꓗꓪ ꓕꓲ ꓶꓻ ꓟꓬ ꓡꓱꓸꓼ ꓕꓲ ꓙꓽ ꓠꓲꓹ ꓡꓱꓸꓼ ꓕꓲ ꓢꓯꓼ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ꓿ ꓕꓲ ꓦ ꓡꓱꓸꓼ ꓠꓲꓹ ꓠꓵ ꓠ ꓗꓹ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓟꓲ ꓠꓯ ꓞꓳ ꓤ ꓠꓬ ꓟꓲ ꓠꓱꓸ ꓐꓯꓼ ꓚꓰꓼ ꓫꓵꓽ ꓔꓯ ꓟꓽ ꓫꓱꓸ ꓟ ꓠꓬ ꓬꓲ ꓦ ꓙꓳˍ꓿ ꓬꓲ ꓦ ꓙꓳˍ ꓟ ꓗꓸ ꓚꓵ ꓠꓬ ꓪꓴꓸ ꓓꓵ ꓕꓵꓼ ꓖꓴ ꓧꓪ ꓥ꓿ ꓝꓲ ꓓꓴ ꓕꓳ ꓶ 17 ꓕꓱ 23 ꓝꓲꓸ ꓗꓪ ꓬ-ꓕꓲ-ꓠ ꓗꓪ ꓔꓬ ꓟ ꓞꓳ ꓤ ꓐꓴ ꓠꓽ ꓪꓴꓸ ꓓꓵ ꓕꓵꓼ ꓖꓴ ꓓꓰꓽ ꓧꓪ ꓢꓲ ꓠꓲ ꓪꓴ-ꓢ ꓔꓯ ꓓꓰꓽ ꓖꓼ ꓧꓪ ꓖꓰ ꓢꓲ ꓠꓲ ꓪꓴ-ꓢ ꓔꓯ ꓠꓽ ꓧꓪ ꓛꓲ ꓟꓽ ꓘꓴ ꓢꓲ ꓠꓲ ꓠꓲꓽ ꓤ ꓢꓲ ꓤ ꓔꓯ ꓓꓰꓽ ꓧꓪ ꓔꓬ ꓢꓲ ꓠꓲ ꓚꓲ ꓛꓬ ꓡꓰ ꓑꓵꓽ ꓔ ꓟ ꓡꓰ ꓧꓪ ꓔꓬ ꓕꓯ ꓝꓲ ꓓꓴ ꓕꓳ ꓶ 17 ꓕꓱ 23 ꓝꓲꓸ ꓗꓪ ꓠꓬ ꓟꓽ ꓢꓷꓸˍ ꓟ ꓢꓲ ꓖꓶ ꓙꓳˍ ꓢꓲꓽ ꓠꓲꓹ ꓟꓽ ꓢꓷꓸ ꓐꓯ ꓢꓲ ꓠꓲ ꓟꓽ ꓢꓷꓸˍ ꓟ ꓐꓱ ꓶ ꓔꓲ ꓓꓴ ꓐꓯ ꓢꓲ ꓠꓲ ꓟꓽ ꓢꓷꓸˍ ꓟ ꓢꓲ ꓐꓱ ꓶ ꓪꓴꓸ ꓓꓵ ꓕꓵꓼ ꓖꓴ ꓦꓲ ꓕꓲ ꓟ ꓫꓬꓹ ꓖꓶ ꓔ ꓥ ꓐꓰ ꓝꓲ ꓓꓴ ꓕꓳ ꓶ 17 ꓕꓱ 23 ꓝꓲꓸ ꓗꓪ ꓐꓳ ꓔ ꓡꓳ꓿ ꓟꓲ ꓠꓯ ꓕꓱ ꓟ ꓡ ꓞꓳ ꓧꓪꓽ ꓒꓴ ꓧꓪꓽ ꓠꓯ ꓞꓳ ꓫꓵꓽ ꓞꓳ ꓙꓲꓽ ꓬꓲ ꓧꓪꓽ ꓗꓳ ꓓꓱ ꓕꓱ ꓟ ꓡꓳꓹ ꓬꓲ ꓕꓽ ꓬꓲ ꓞꓳ ꓦ ꓟ ꓔꓬ ꓑꓬꓱꓽ ꓠꓹ ꓟ ꓔꓬ ꓢ ꓠꓹ ꓟ ꓐꓱ ꓪꓴꓸ ꓓꓵ ꓕꓵꓼ ꓖꓴ ꓕꓲ ꓚꓱꓹ ꓟꓽ ꓙꓳ ꓫꓵꓽ ꓠꓬ ꓞꓳ ꓤ ꓮꓸ ꓫꓵ ꓕꓲ ꓫꓵꓽ ꓡꓰ ꓟꓽ ꓙꓳ꓿ ꓣꓳ ꓡꓲ ꓢꓴ ꓥ ꓟꓲ ꓮꓽ ꓠꓱ ꓟꓲ ꓠꓱ ꓗꓪ ꓚꓪ ꓡꓰ ꓒꓵꓽ ꓒ ꓑ ꓒ ꓔꓯ ꓒꓵꓽ ꓢꓲ ꓠꓲ ꓮꓽ ꓘꓶꓹ ꓫꓵꓻ ꓢꓴ ꓞꓳ ꓦ ꓔꓯ ꓮꓽ ꓘꓶꓹ ꓪꓴꓸ ꓓꓵ ꓕꓵꓼ ꓔꓬ ꓓꓴ ꓟ ꓥꓳ꓿ ꓮ ꓟꓶ ꓠꓬꓲꓸ ꓟꓲ ꓗꓪ ꓫꓵꓻ ꓥ ꓟꓲ ꓕꓵꓼ ꓔꓬ ꓢꓰꓽ ꓡꓳ꓿ ꓮ ꓑ ꓟꓴꓽ ꓔꓯ ꓕꓵꓼ ꓔꓬ꓾ ꓮꓽ ꓐꓽ ꓔꓯ ꓕꓵꓼ ꓔꓬ꓾ ꓮꓽ ꓐꓽ ꓫꓵꓻ ꓢꓴ ꓦ ꓟ ꓔꓯ ꓬꓲ ꓔꓹ ꓙꓬ ꓫꓬꓹ ꓪꓴꓽ ꓢꓲ ꓖꓳ ꓗꓪ ꓬꓰ ꓙ ꓔꓬ ꓕꓱ ꓡꓱ ꓫꓵꓽ ꓦ ꓡꓱˍ ꓟ ꓚꓱꓹ ꓥꓳ ꓡꓳꓸ ꓔꓬ ꓟ ꓚꓱꓹ ꓧꓪꓽ ꓗꓳ ꓓꓱ ꓕꓱ ꓟ ꓓꓳ ꓬꓲ ꓕꓯ ꓧꓪꓽ ꓗꓳ ꓓꓱˍ ꓐꓰ ꓦ ꓧꓹ ꓡꓯꓽ ꓘꓳ ꓕꓯ ꓔꓬ ꓚꓱꓹ ꓗꓪ ꓢ ꓡ ꓝꓲ ꓐꓯ ꓢꓲ ꓠꓲ ꓦ ꓡꓱ ꓚꓱꓹ ꓮꓽ ꓟꓬꓹ ꓚꓱꓹ ꓕꓱ ꓡꓱ ꓙꓳ꓿ ꓟꓲ ꓠꓯ ꓕꓱ ꓟ ꓠꓯꓸꓼ ꓗꓪ ꓟꓲꓽ ꓟꓲ ꓔꓯ ꓦ ꓡꓱ ꓢꓴ꓾ ꓚꓲ ꓛꓬ ꓡꓰ ꓑꓵꓹ ꓢꓲ ꓠꓲꓽ ꓤ ꓢꓲ ꓤ ꓔꓯ ꓦ ꓡꓱ ꓢꓴ꓾ ꓬꓲꓻ ꓙꓬ ꓔꓯ ꓦ ꓡꓱ ꓢꓴ꓾ ꓮꓸ ꓔꓳꓸ ꓔꓯ ꓦ ꓡꓱ ꓢꓴ ꓐꓯ ꓥ ꓟꓲ ꓦ ꓐ ꓛꓲ ꓔꓯ ꓦ ꓡꓱ ꓢꓴ ꓐꓯ ꓡꓰ ꓐꓯ ꓖꓴ ꓟꓽ ꓓ꓿ ꓮꓸ ꓫꓵ ꓪꓴꓸ ꓠꓬꓲ ꓦ ꓡꓱ ꓙꓱ ꓗꓪ ꓮꓸ ꓠꓬꓲꓽ ꓕꓲ ꓟ ꓟ ꓮꓸ ꓠꓽ ꓕꓲ ꓟ ꓟ ꓪꓴꓸ ꓓꓵ ꓕꓵꓼ ꓕꓲ ꓫꓬꓹ ꓟ ꓡꓰ ꓟꓽ ꓟꓳꓻ ꓝꓪ꓿ ꓙꓱꓽ ꓤ ꓟ ꓤ ꓮꓸ ꓖ ꓪꓴꓸ ꓓꓵ ꓕꓵꓼ ꓔꓬ ꓥ꓾ ꓫꓬꓼ ꓓꓽ ꓔꓳꓸ ꓔꓬ ꓥ ꓐꓯ ꓢꓲ ꓠꓲ ꓮ ꓡꓲ ꓗꓪ ꓡꓰ ꓟꓽ ꓟꓳꓻ꓿ ꓡ ꓞꓳ ꓕꓲ ꓕꓲ ꓫꓵꓽ ꓠꓬ ꓢꓲ ꓜꓲ ꓓꓽ ꓟ ꓕꓲ ꓟ ꓟꓳꓻ ꓡ ꓐꓯ ꓖꓶ ꓠꓲ ꓪꓴꓸ ꓗꓪ ꓪꓴ-ꓢ ꓥꓳ ꓐꓯ ꓢꓲ ꓠꓲ ꓫꓵꓽ ꓠꓯ ꓫꓵꓽ ꓜꓲ ꓛꓲ ꓔꓬ ꓖꓶ ꓠꓲ ꓔꓲ ꓣꓳ ꓗꓹ ꓠꓬ ꓢꓲ ꓘꓴꓽ ꓖꓹ ꓘꓴꓽ ꓖꓶ ꓔꓲ ꓗꓹ ꓠꓬ ꓙꓱꓽ ꓤ ꓟ ꓤ ꓮꓸ ꓥ ꓮꓸ ꓠꓬꓲꓽ ꓮꓸ ꓫꓵꓽ ꓥ ꓟꓲ ꓕꓱ ꓡꓱ ꓬꓰ ꓟꓽ ꓗꓴꓸ꓿ ꓬꓲ ꓪꓽ ꓠꓬ ꓮ ꓕꓯˍ ꓟꓲ ꓕꓲ ꓓꓶꓽˍ ꓡꓰ ꓥ ꓪ꓿ ꓞꓳ ꓤ ꓠꓽ ꓪꓴꓸ ꓡꓰ ꓟꓽ ꓥ꓿ ꓪꓴ-ꓢ ꓠꓯ ꓪꓴ-ꓢ ꓡꓰ ꓪꓴ-ꓢ ꓧꓪ ꓤ ꓠꓱ ꓮ ꓟ ꓮꓸ ꓚꓵꓹ ꓢꓲ ꓕꓯ ꓮ ꓟ ꓮꓸ ꓚꓵꓹ ꓢꓲ ꓕꓯ ꓮꓸ ꓚꓵꓹ ꓔꓯ ꓢꓲ ꓢꓲ ꓥꓴˍ ꓟ ꓡꓰ ꓐꓰ ꓡ ꓞꓳ ꓠꓬ ꓚꓰꓼ ꓢꓴ ꓪꓴ-ꓢ ꓔꓯ ꓧꓪ ꓔꓬ ꓟ ꓠꓬ ꓧꓪ ꓟꓽ ꓟꓳꓻ ꓘꓴ ꓢꓲ ꓠꓲ ꓪꓴ-ꓢ ꓡꓯꓼ ꓟꓲꓽ ꓔꓯˍ ꓡꓰ ꓧꓪ ꓔꓬ ꓓꓴ ꓟ ꓒꓬꓱꓼ ꓡ ꓪ꓿ ꓖꓳ ꓟ ꓪꓴꓸ ꓠꓬꓲ ꓞꓳ ꓤ ꓠꓬ ꓒꓵꓽˍ ꓡꓳ ꓐꓯˍ ꓟ ꓠꓬ ꓞꓳ ꓦ ꓕꓲ ꓟ ꓙꓳˍ ꓢꓰꓽ ꓥ꓿ ꓟꓸ ꓟꓲ ꓟꓵꓽ ꓙꓳˍ ꓥ꓾ ꓙꓳ ꓢ ꓖꓴ ꓒ-ꓣ-ꓓꓲ ꓙꓳˍ ꓥ꓿ ꓕꓱ ꓟ ꓪꓴꓸ ꓠꓬꓲ ꓧꓪꓽ ꓖꓳ ꓓꓱ ꓫꓵꓻ ꓥ ꓟꓲ ꓡꓳꓹ ꓬꓲ ꓓꓴ ꓟꓽ ꓥ꓿ ꓞꓳ ꓦ ꓟ ꓠꓬ ꓬꓲ ꓓꓯꓹ ꓕꓲ ꓗꓴꓷꓼ ꓗꓪ ꓬꓲ ꓓꓯꓹ ꓕꓲ ꓒꓳꓹ ꓗꓪ ꓔꓬ ꓙꓱ ꓫꓵꓽ ꓥ ꓟ ꓔꓯ ꓮ ꓡꓲ ꓟ ꓡꓰ ꓢꓲ ꓦ ꓡꓱ ꓟꓽ ꓦ ꓡꓱ ꓡꓰ ꓮꓽ ꓙꓵ ꓢꓲ ꓟꓽ ꓦ ꓡꓱ ꓢꓴ ꓥ ꓟꓲ ꓥꓪ ꓫꓵꓻ ꓠꓬ ꓥꓪ ꓦ ꓙꓳˍ ꓢꓰꓽ ꓥ ꓐꓯˍ ꓟ ꓮꓽ ꓟ ꓡꓰ ꓢꓲ ꓥ꓿ ꓖꓳ ꓟ ꓪꓴꓸ ꓠꓬꓲ ꓞꓳ ꓤ ꓒꓵꓽˍ ꓟ ꓠꓬ ꓕꓱ ꓟ ꓪꓴꓸ ꓠꓬꓲ ꓒꓵꓽ ꓥ ꓐꓰ ꓐꓯ ꓠꓲꓹ ꓫꓵ ꓥ꓿ ꓕꓱ ꓟ ꓡꓰ ꓟꓽ ꓞꓲ ꓞꓳ ꓤ ꓠꓬ ꓢꓷꓸ ꓠꓲꓹ ꓙꓳˍ ꓥ꓿ ꓢꓷꓸ ꓡ ꓗꓴꓸ ꓪꓴꓽ ꓡ ꓗꓴꓸ ꓟꓴ ꓡ ꓗꓴꓸ ꓔ ꓟ ꓔꓯ ꓐꓯ ꓠꓲꓹ ꓫꓵˍ ꓥ꓿ ꓞꓳ ꓤ ꓕꓱ ꓟ ꓠꓽ ꓠꓲ ꓮꓽ ꓠꓱ ꓬꓲ ꓚꓰ ꓬꓲ ꓪꓴꓸ ꓟ ꓦꓬꓼ ꓠꓬꓲ ꓠꓯꓸꓼ ꓗꓪ ꓠꓬ ꓪꓴꓽ ꓡ ꓟꓽ ꓗꓴꓸ꓿ ꓖꓳ ꓡꓱ ꓥ ꓟꓲ ꓣꓳ ꓶ ꓕꓳ ꓶ 2 ꓕꓱ 5 ꓝꓲꓸ ꓗꓪ ꓕꓱ ꓡꓱ ꓕꓲ ꓝꓲꓸ ꓵ ꓠꓬ ꓠꓲ ꓣꓳ ꓶ ꓕꓳ ꓶ 2 ꓕꓱ 4 ꓝꓲ ꓬꓲ ꓪꓽ ꓠꓬ ꓮꓸ ꓟꓴꓽˍ ꓡꓰ ꓐꓰ ꓗꓹ ꓢꓲ ꓟꓯꓼ ꓮꓸ ꓟꓴꓽˍ ꓡꓰ ꓐꓰ ꓔꓷꓹˍ ꓡꓳ꓿ ꓪꓽ ꓚꓲ ꓪꓴꓸ ꓓꓵ ꓗꓪ ꓬꓲ ꓪꓽ ꓔꓷꓹ ꓔꓬ ꓕꓯ ꓟꓯꓼ ꓖꓼ ꓡꓰ ꓟꓶ ꓢꓯꓼˍ ꓐꓰ ꓜꓽ ꓪꓴꓸ ꓓꓴꓽ ꓛꓴˍ ꓟ ꓢꓯꓼˍ ꓡꓰ ꓐꓰ ꓟꓶˍ ꓡꓳ꓿ ꓬꓲ ꓪꓽ ꓠꓬ ꓟꓯꓼ ꓘꓶꓽ ꓗꓪ ꓙꓰ ꓠꓹ ꓟ ꓙꓽ ꓖꓶ ꓔ ꓟ ꓟꓯꓼ ꓜꓴˍ ꓡꓰ ꓐꓰ ꓗꓹ ꓡꓳ꓿ ꓮꓽ ꓠꓱ ꓟꓷꓽ ꓠꓷꓹ ꓕꓯ ꓣꓳ ꓶ ꓟꓷꓽ ꓠꓷꓹ ꓝꓸ ꓢꓴ ꓡꓰ ꓟꓳꓻˍ ꓟ ꓪꓴ-ꓢ ꓡꓰ ꓟꓳꓻ ꓖꓶˍ ꓟ ꓡꓳꓹ ꓬꓰˍ ꓟ ꓦꓬꓼ ꓠꓬꓲ ꓗꓪ ꓕꓱ ꓡꓱ ꓗꓷ ꓡ ꓥꓳ꓿ ꓚꓬ ꓑꓴ ꓜꓴ ꓓꓳ ꓡ ꓥꓳ ꓐꓯˍ ꓡꓰ ꓥ꓿ ꓗꓽ ꓔꓯ ꓣꓳ ꓓꓵ ꓠꓬ ꓚꓬ ꓑꓴ ꓠꓬ ꓚꓬ ꓑꓴ ꓐꓯˍ ꓟ ꓠꓬ ꓙꓱ ꓦꓲ ꓟ ꓔꓯ ꓐꓯ ꓔꓬ ꓪ꓿ ꓮ ꓕꓯ ꓠꓬ ꓟꓯꓼ ꓟꓯꓼ ꓮꓸ ꓟꓴꓽˍ ꓡꓰ ꓐꓰ ꓗꓹ ꓥ ꓐꓯ ꓕꓯ ꓬꓲ ꓟꓶ ꓢꓯꓼ ꓟ ꓠꓯꓼ ꓠꓲ ꓜꓽ ꓟꓶ ꓓꓴꓽ ꓛꓳ ꓢꓯꓼ ꓡꓰ ꓐꓰ ꓟꓶˍ ꓥ ꓙꓳ꓿ ꓠꓴ ꓪꓽ ꓙꓳ ꓦ ꓟꓬ ꓜꓽ ꓑꓱꓸ ꓓꓶꓽ ꓦ ꓔꓳꓸ ꓛꓴ ꓡ ꓡꓰ ꓔ ꓬꓲ ꓢꓯꓼ ꓟ ꓮꓸ ꓫꓵ ꓟꓶˍ ꓠꓴ ꓢꓪꓸ ꓠꓬꓲ ꓟꓳꓻ ꓓꓳ ꓢꓯꓼ ꓡꓰ ꓟꓽ ꓟꓶˍ ꓡ꓿ ꓐꓴ ꓐꓯ ꓠꓲ ꓪꓴꓸ ꓡꓰ ꓮꓸ ꓔꓳꓸ ꓙꓰˍ ꓕꓽ ꓖꓳ ꓡꓱ ꓟꓶˍ ꓡꓯ꓿ ꓟꓶꓽ ꓦꓲ ꓟ ꓙꓰˍ ꓕꓽ ꓖꓳ ꓗꓹ ꓥꓳ꓿ ꓪꓴꓸ ꓡꓰ ꓮꓸ ꓫꓵ ꓡꓰ ꓟꓽ ꓟꓳꓻ ꓝꓳꓺ ꓢꓲꓽ ꓖꓳ ꓕꓲ ꓦꓬꓼ ꓠꓬꓲ ꓗꓪ ꓠꓬ ꓣꓳ ꓪꓴꓽ ꓦꓬꓼ ꓠꓬꓲ ꓗꓪ ꓠꓬ ꓟꓽ ꓟꓳꓻ ꓝꓸ ꓥ ꓟꓲ ꓬꓲ ꓢꓯꓼ ꓠꓬ ꓜꓻ ꓟꓶꓸ ꓓꓴꓽ ꓛꓳ ꓢꓯꓼ ꓡꓰ ꓐꓰ ꓟꓶˍ ꓡꓳ ꓐꓰ ꓕꓱ ꓡꓱ ꓐꓯˍ ꓥ꓿ ꓐꓯ ꓠꓲꓹ ꓫꓵˍ ꓟ ꓕꓱ ꓟ ꓠꓬ ꓞꓳ ꓤ ꓠꓬ ꓕꓲ ꓜꓶꓻ ꓗꓸ ꓠꓯꓸ ꓕꓲ ꓜꓶꓻ ꓪꓴꓽ ꓡ ꓢꓷꓸ ꓡ ꓗꓴˍ ꓟ ꓬꓲ ꓫꓵꓹ ꓙꓵ ꓓꓯ ꓡ ꓗꓴˍ ꓟ ꓞꓳ ꓤ ꓥ ꓐꓯˍ ꓟ ꓕꓱ ꓟ ꓪꓴꓸ ꓠꓬꓲ ꓕꓱ ꓟ ꓪꓴꓸ ꓠꓬꓲ ꓒꓵꓽ ꓥ꓿ ꓦ ꓙꓳˍ ꓧꓪꓽ ꓠꓲ ꓓꓯ ꓡ ꓠꓸ ꓥ꓿ ꓮꓽ ꓠꓱ ꓟꓷꓽ ꓠꓱ ꓕꓯ ꓮꓸ ꓓꓯꓽ ꓗꓪ ꓐꓰ ꓔ ꓑꓳꓸ ꓕꓲ ꓚꓸ ꓡꓰ ꓕꓲ ꓚꓸ ꓚꓸ ꓩꓴ ꓡ ꓕꓯ ꓧꓶꓸ ꓕꓯ ꓤ ꓠꓱ ꓔ ꓕꓽ ꓡꓳꓽ ꓟꓲꓽ ꓕꓳ ꓶ ꓢꓳ ꓗꓽ ꓔ ꓕꓽ ꓜꓽ ꓡꓲ ꓠꓲ ꓟꓽ ꓙꓳ ꓢꓲ ꓡꓲ ꓛꓲ ꓟꓬꓽ ꓙꓳ ꓢꓲ ꓮ ꓒꓯꓹ ꓟ ꓠꓲ ꓕꓱ ꓡꓱ ꓙꓲ ꓢꓲ ꓠꓲ ꓜꓽ ꓞꓹ ꓠꓬꓲ ꓜꓽ ꓞꓹ ꓠꓬꓲ ꓙꓲˍ ꓮꓸ ꓔꓳꓸ ꓡꓰ ꓫꓬꓹ ꓟꓽ ꓗꓴꓸ ꓖꓪ ꓟꓴꓽ ꓖꓴꓽ ꓘꓶꓽ ꓔ ꓟ ꓗꓪ ꓚꓬꓴ ꓮꓸ ꓔꓳꓸ ꓟꓳꓻ ꓡ ꓢꓲ ꓠꓲ ꓧꓪꓽ ꓟ ꓛꓳ ꓢꓲ ꓜꓽ ꓠꓬꓲ ꓮꓽ ꓘꓶꓸ ꓙꓲ ꓐꓯ ꓠꓲ ꓕꓲ ꓫꓵꓽ ꓫꓵꓽ ꓕꓱ ꓡꓱ ꓓꓯ ꓔꓬ ꓥꓳ ꓡꓯ ꓥ꓿ ꓞꓳ ꓤ ꓪꓴꓸ ꓠꓶꓸ ꓟ ꓕꓲ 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 ꓓꓯ ꓔꓬ ꓢꓲ ꓠꓲ ꓗꓸ ꓠꓯꓸ ꓠꓬ ꓢꓲꓹ ꓘꓴꓽ ꓗꓹ ꓘꓴꓽ ꓔꓬ ꓡ ꓬꓲ ꓔꓬ ꓖꓴ ꓙꓳ ꓡ ꓗꓸ ꓠꓯꓸ ꓥꓳ ꓐꓯ ꓠꓬ ꓦꓲ ꓙꓱ ꓤ ꓫꓬꓹ ꓗꓴꓸ ꓡ ꓕꓲ ꓚ ꓡꓰ ꓕꓲ ꓚ ꓓꓯ ꓡ ꓓꓯ ꓡ ꓓꓯ ꓡ ꓠꓬꓲꓸ ꓟꓲ ꓣꓳ ꓦꓬꓼ ꓠꓬꓲ ꓗꓪ ꓛꓲ ꓕꓽ ꓠꓽ ꓮ ꓡꓲ ꓔ ꓧꓪꓽ ꓒꓴ ꓟꓵꓽ ꓔꓬ ꓐꓯ ꓡꓰ ꓡꓯꓼ ꓡꓯꓹ ꓟꓴ ꓗꓹ ꓠꓬꓲ ꓗ ꓟꓳꓸ ꓖꓶ ꓓꓴ ꓕꓳ ꓶ ꓢꓪꓸ ꓕꓽ ꓓꓳꓽ ꓪꓴꓻ ꓟ ꓔꓯ ꓠꓬ ꓢ ꓠꓬꓲ ꓢ ꓦꓬꓼ ꓓꓳꓽ ꓪꓴꓻ ꓟ ꓠꓲ ꓖꓪ ꓥ ꓢꓷꓸ ꓙ ꓟꓳ ꓙ ꓢꓴ ꓠꓬꓲꓽ ꓣꓳ ꓟ ꓔꓯ ꓘꓶꓽ ꓐꓶꓽ ꓩꓴ ꓡ ꓢꓲ ꓠꓲ ꓟꓶꓽ ꓞ ꓗꓳ ꓔꓬ ꓤ ꓕꓲ ꓟꓲ ꓛꓬ ꓟꓳˍ ꓐꓰ ꓤ ꓮ ꓕꓽ ꓡꓰꓳ ꓠꓶꓸ ꓗꓪ ꓓꓵꓽ ꓡ ꓟꓽ ꓠ ꓗꓪ ꓠꓴꓽ ꓤ ꓠꓱ ꓔꓯ ꓕꓽ ꓟꓸ ꓟꓲ ꓢꓳ ꓕꓽ ꓠꓽ ꓟꓳꓸ ꓖꓶ ꓓꓴ ꓕꓳ ꓶ ꓢꓳ ꓕꓽ ꓠꓽ ꓮ ꓡꓲ ꓢꓲ ꓕꓲ ꓟꓲ ꓛꓬ ꓟꓳˍ ꓙꓳ ꓬꓲ-ꓢꓷ-ꓡꓰ ꓟꓵꓽ ꓤ ꓘꓶꓽ ꓦ ꓤ ꓕꓱ ꓗꓪ ꓟꓽ ꓟꓳꓻ ꓡ ꓟꓽ ꓓꓵꓽ ꓙꓽ ꓥꓳ꓿ ꓠꓬꓲꓸ ꓟꓲ ꓟ ꓦꓬꓼ ꓠꓬꓲ ꓗꓪ ꓠꓽ ꓢ ꓢꓸ ꓡꓰ ꓬꓴ-ꓕꓴ ꓗꓪ ꓚꓬꓴ ꓲ-ꓔ-ꓠꓯꓼ ꓗꓪ ꓚꓬꓴ ꓮꓸ ꓫꓵ ꓗꓪ ꓚꓬꓴ ꓐꓯ ꓥ ꓟꓲ ꓩꓯꓸ-ꓢꓲ-ꓐꓴ ꓗꓪ ꓚꓬꓴ ꓟꓲ ꓮ ꓗꓪ ꓡꓰ ꓒꓬꓱꓽ ꓟ ꓡꓯꓼ ꓡꓯꓹ ꓡꓰ ꓟꓳꓻ ꓕꓱ ꓡꓱ ꓗꓷ ꓡ ꓟ ꓢꓷꓸ ꓠꓲꓹ ꓟ ꓕꓲ ꓜꓶꓻ ꓗꓸ ꓠꓯꓸ ꓕꓲ ꓜꓶꓻ ꓓꓯ ꓡ ꓢꓲ ꓠꓲ ꓠꓬꓲꓸ ꓟꓲ ꓣꓳ ꓦꓬꓼ ꓠꓬꓲ ꓗꓪ ꓛꓲ ꓡ ꓕꓯ ꓶꓼ ꓜ ꓔꓬ ꓥ ꓟꓲ ꓑ ꓕꓬ ꓔꓬ ꓪ ꓡꓰ ꓐꓰ ꓠꓲ ꓓꓯ ꓡ ꓔꓬ ꓟ ꓪꓴꓽ ꓡ ꓟꓴ ꓡ ꓔꓬ ꓟ ꓢꓷꓸ ꓡ ꓔꓬ ꓟ ꓦ ꓐ ꓗꓪ ꓛꓲ ꓔꓬ ꓟ ꓕꓲ ꓚ ꓡꓰ ꓕꓲ ꓜ ꓧꓳꓺ ꓦꓲ ꓖꓸ ꓦꓲ ꓠꓬ ꓐ ꓦꓲ ꓗꓪ ꓓꓯ ꓡ ꓟ ꓓꓵꓽ ꓙꓽ ꓚꓱꓹ ꓜꓽ ꓚꓱꓹ ꓓꓳꓻ ꓚꓱꓹ ꓥ ꓟꓲ ꓟꓽ ꓫꓱꓸ ꓡꓰ ꓖꓳ ꓪ꓿ ꓥꓪ ꓠꓴꓽ ꓮꓽ ꓐꓽ ꓪꓴꓸ ꓦꓬꓼ ꓠꓬꓲ ꓗꓪ ꓥꓳ ꓐꓯ ꓠꓬ ꓜꓻ ꓒꓴ ꓔꓲ ꓘꓶꓽ ꓫꓬꓹ ꓔꓲ ꓕꓯꓽ ꓢꓲ ꓠꓲ ꓚꓸ ꓚꓸ ꓟꓽ ꓘꓴ ꓕꓽ ꓢꓲ ꓠꓲ ꓡꓲ ꓘꓳꓼ ꓡꓲ ꓘꓳꓼ ꓟꓽ ꓓ꓿ ꓕꓯꓽ ꓔ ꓗꓪ ꓛꓲ ꓦꓲ ꓔꓬ ꓠꓬꓲꓸ ꓟꓲ ꓣꓳ ꓦꓬꓼ ꓠꓬꓲ ꓗꓪ ꓜꓻ ꓒꓴ ꓔꓲ ꓣꓳ ꓤ ꓠꓱ ꓔꓯ ꓛꓲ ꓓꓴꓽ ꓐꓯ ꓕꓽ ꓠꓴ ꓟꓬ ꓡꓲ ꓘꓳꓼ ꓟꓽ ꓘꓴ ꓬꓲ ꓟꓽ ꓢꓷ꓿ ꓡꓯꓼ ꓞꓱꓻ ꓐꓯ ꓖꓶ ꓬꓲ ꓟꓽ ꓢꓷ꓾ ꓜꓻ ꓟ ꓢꓶꓽ ꓐꓯ ꓖꓶ ꓬꓲ ꓟꓽ ꓟꓳꓻ ꓢꓳ ꓬꓲ ꓟꓽ ꓢꓷ꓿ ꓟꓽ ꓥ ꓡ꓿ ꓮ ꓟꓶ ꓕꓲ ꓜꓴꓻ ꓜꓻ ꓟ ꓢꓶꓽ ꓟ ꓔ ꓠꓴ ꓠ ꓠꓬꓲ ꓟ ꓮꓸ ꓫꓵ ꓢꓷꓸ ꓡ ꓢꓷꓸ ꓡ ꓟꓽ ꓓ꓿ ꓬꓲ ꓒꓴꓽ ꓡꓰ ꓖꓪ ꓢ ꓢ ꓪꓴꓽ ꓢꓲ ꓜꓽ ꓡꓰ ꓗ ꓬꓯꓼ ꓛꓵꓽ ꓓꓴ ꓬꓯꓼ ꓠꓲꓹ ꓬꓯꓼ ꓟ ꓐꓱ ꓫꓵꓽ ꓜꓽ ꓠꓱ ꓠꓯꓸꓼ ꓗꓪ ꓪꓴꓸ ꓠꓶꓸ ꓗꓪ ꓬꓲꓼ ꓟꓬ ꓠꓲꓹ ꓟꓽ ꓘꓳ ꓟꓽ ꓟꓳꓻ ꓶ ꓟꓽ ꓙꓳ ꓶ꓿ ꓮ ꓟꓶ ꓣꓳ ꓦꓬꓼ ꓠꓬꓲ ꓗꓪ ꓕꓱ ꓡꓱ ꓓꓯ ꓡ ꓟ ꓢꓷꓸ ꓡ ꓟ ꓪꓴꓽ ꓡ ꓟ ꓪꓴꓸ ꓠꓶꓸ ꓕꓱ ꓡꓱ ꓕꓲ ꓡ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓡꓰ ꓢꓯꓼ ꓦ ꓧꓳꓽ ꓔ ꓟ ꓑꓶꓸ ꓓꓴ ꓙꓱꓽ ꓤ ꓟ ꓤ ꓡꓰ ꓐꓰ ꓟꓽ ꓙꓳ ꓟꓽ ꓥ ꓞꓳ ꓦ ꓔꓬ ꓟ ꓑꓶꓸ ꓓꓴ ꓢꓷꓸ ꓡ ꓢ ꓓꓯ ꓡ ꓢ ꓟꓴ ꓡ ꓢ ꓪꓴꓽ ꓡ ꓢ ꓕꓱ ꓟ ꓥ ꓪ꓿ ꓖꓳ ꓡꓱ ꓠꓬꓲ ꓠꓴ ꓐꓰ ꓥꓪ ꓠꓬ ꓮꓽ ꓘꓶꓸ ꓒꓵꓽˍ ꓡꓳ꓿ ꓞꓳ ꓦ ꓙꓳˍ ꓟ ꓑꓶꓸ ꓓꓴ ꓒꓵꓽˍ ꓥ꓿ ꓥ ꓠꓴꓽ ꓮ ꓑ ꓪꓴ ꓠꓬ ꓡꓲ ꓢꓴ ꓕꓳ ꓶ ꓐ ꓑꓸ ꓒ ꓡꓰ ꓟꓽ ꓢꓷ꓾ ꓥꓪ ꓠꓴꓽ ꓮꓽ ꓐ ꓠꓬ ꓐ ꓑꓸ ꓒ ꓢꓷ꓾ ꓮ ꓟꓶ ꓥꓪ ꓕꓲ ꓝꓲ ꓗꓪ ꓠꓬ ꓪꓴꓸ ꓟ ꓓꓯꓽ ꓢ ꓢꓷ꓾ ꓥꓪ ꓜꓽ ꓕꓲ ꓝꓲ ꓠꓬ ꓪꓴꓸ ꓟ ꓓꓯꓽ ꓢ ꓢꓷ꓿ ꓠꓬꓲꓸ ꓟꓲ ꓣꓳ ꓥ ꓟꓲ ꓕꓲ ꓝꓲ ꓗꓸ ꓠꓯꓸ ꓕꓲ ꓝꓲ ꓕꓱ ꓡꓱ ꓓꓯ ꓡ ꓢꓷꓸ ꓡ ꓟ ꓡꓰ ꓐꓰ ꓕꓱ ꓡꓱ ꓕꓱ ꓟ ꓪꓴꓸ ꓠꓬꓲ ꓠꓴ ꓖꓶ ꓒꓵꓽˍ ꓥ꓾ ꓥꓪ ꓖꓶ ꓒꓵꓽˍ ꓥ꓿ ꓮꓸ ꓫꓵ ꓪꓴꓸ ꓠꓬꓲ ꓦ ꓦ ꓫꓵ ꓙꓱꓽ ꓤ ꓟ ꓤ ꓕꓲ ꓙꓰ ꓗꓪ ꓟꓽ ꓥ꓿ ꓫꓵꓻ ꓠꓬ ꓬꓲ ꓟꓶꓽ ꓢꓲ ꓬꓲꓼ ꓪꓴꓸ ꓫꓵ ꓟꓽ ꓥ꓿ ꓫꓵꓻ ꓥ ꓟꓲ ꓝꓮꓲ ꓢꓯꓸ ꓡ ꓓꓴ ꓙꓳˍ ꓢꓰꓽ ꓥ꓿ ꓕꓱ ꓟ ꓪꓴꓸ ꓠꓬꓲ ꓒꓵꓽˍ ꓟ ꓠꓬ ꓕꓱ ꓟ ꓪꓴꓸ ꓠꓬꓲ ꓥ ꓐꓰ ꓚꓲ ꓛꓬ ꓒꓵꓽ ꓙꓰ ꓔꓯ ꓚꓲ ꓛꓬ ꓢꓪꓸ ꓔ꓿ ꓪꓴ-ꓢ ꓠꓲ ꓬꓲ ꓢꓯꓼ ꓟꓵ ꓧꓳꓽˍ ꓟ ꓕꓯꓽ ꓢ ꓮꓸ ꓫꓵ ꓒꓵꓽˍ ꓢ ꓪꓴ-ꓢ ꓢꓯꓼ ꓕꓯꓽ ꓢ ꓒꓵꓽ ꓫꓵꓽ ꓠꓴ ꓗꓪ ꓧꓪ ꓬꓰ ꓐꓯ ꓧꓪ ꓟꓳ ꓟꓽ ꓓ꓿ ꓪꓴ-ꓢ ꓡꓯꓼ ꓒꓯꓹ ꓠꓲ ꓠꓴ ꓔꓯ ꓚꓰꓼ ꓒꓵꓽ ꓦ ꓟ ꓕꓯꓽ ꓢ ꓮꓸ ꓫꓵ ꓙꓳˍ ꓢ ꓕꓱ ꓟ ꓕꓯꓽ ꓢ ꓒꓵꓽ ꓫꓵꓽ ꓧꓪ ꓪ ꓟꓽ ꓓ ꓪ꓿ ꓖꓳ ꓠꓬꓲ ꓠꓴˍ ꓟꓲ ꓥꓪˍ ꓟꓲ ꓢꓷꓸ ꓠꓲꓹ ꓢꓷꓸ ꓟꓽ ꓢꓷꓸ ꓥ ꓟꓲ ꓥꓪ ꓔꓯ ꓥ ꓟꓲ ꓪꓴ-ꓢ ꓒꓵꓽˍ ꓟ ꓚꓬꓹ ꓔ ꓟ ꓑꓶꓸ ꓓꓴ ꓥꓪ ꓐꓱ ꓶˍ ꓟꓲ ꓬꓰ-ꓢꓴ ꓫꓵꓻ ꓙ ꓗꓷꓳ ꓐꓰ ꓣꓳ ꓓꓵꓽ ꓙ ꓔ ꓓꓴ ꓬꓰ ꓡꓯ꓿ ꓖꓳ ꓟ ꓡꓰ ꓟ ꓞꓲ ꓠꓬꓲꓸ ꓟꓲ ꓕꓱ ꓕꓲ ꓙꓵꓹ ꓕꓱ ꓕꓲ ꓟꓳꓼ ꓡꓳ ꓗꓪ ꓠꓬ ꓒꓵꓽˍ ꓟ ꓡꓰ ꓐꓰ ꓒꓵꓽ ꓤ ꓗꓳꓸ ꓠꓽ ꓟ ꓐꓱ ꓣꓳ ꓔꓯ ꓖꓶ ꓤ ꓠꓱ ꓤ ꓤ ꓕꓱ ꓡꓱ ꓙꓳ ꓡꓳ ꓟ ꓥꓳ꓿ ꓟꓴꓽ ꓖꓪ ꓕꓳ ꓶ 127 ꓕꓱ 3 ꓝꓲꓸ ꓗꓪ ꓐꓯ ꓠꓬ ꓤ ꓘꓶꓻ ꓗꓪ ꓶꓻ ꓡꓰˍ ꓟ ꓠꓬ ꓬꓲꓻ ꓧꓳꓽ ꓧꓪꓽ ꓗꓪ ꓐꓰ ꓖꓶ ꓡ ꓟ ꓡꓯꓼ ꓫꓴ ꓥ ꓡꓳ ꓙꓳ꓿ ꓬꓲ ꓖꓶ ꓡ ꓟ ꓡꓯꓼ ꓪ ꓥ ꓡꓳ ꓙꓳ꓿ ꓪꓴ-ꓢ ꓡꓰ ꓖꓶ ꓡ ꓟ ꓡꓯꓼ ꓫꓴ ꓮꓸ ꓫꓵꓹ ꓓꓽ ꓐꓯ ꓗꓷ ꓮ ꓟꓶ ꓟꓶ ꓦ ꓪꓲ ꓕꓲ ꓡꓯꓼ ꓢꓳ ꓓꓳ ꓡ ꓕꓽ ꓪ ꓔꓲ ꓟ ꓠꓲ ꓖꓪ ꓬꓲ ꓪꓽ ꓠꓲ ꓕꓲ ꓠꓬꓲ ꓕꓲ ꓠꓬꓲ ꓕꓱ ꓡꓱ ꓖꓶ ꓔꓬ ꓥꓳ ꓡꓰ ꓕꓱ ꓡꓱ ꓐꓯ ꓚꓳꓼ ꓟ ꓢꓳ ꓡꓳꓹ ꓬꓲ ꓓꓴ ꓧꓪꓸ ꓬꓲ ꓓꓴ ꓟ ꓕꓱ ꓡꓱ ꓖꓶ ꓡ ꓕꓽ ꓮ ꓠꓹ ꓟ ꓡ ꓓꓰꓽ ꓒꓵꓽ ꓟ ꓢꓪꓸ ꓢꓲ ꓠꓲ ꓔ ꓥꓳ ꓠꓲ ꓥꓳ ꓮꓽ ꓘꓶꓹ ꓬꓰ ꓔꓬ ꓪ ꓔꓲ ꓟ ꓠꓲ ꓖꓶ ꓡ ꓟ ꓧꓪꓸ ꓬꓲ ꓓꓴ ꓕꓳ ꓶ ꓖꓶ ꓡ ꓕꓯ ꓮꓽ ꓘꓶꓸ ꓒꓵꓽ ꓗꓴꓸ ꓫꓬ ꓒꓵꓽ ꓗꓴꓸ ꓠꓬꓲꓸ ꓟꓲ ꓣꓳ ꓔꓯ ꓪꓴ-ꓢ ꓡꓰ ꓤ ꓠꓱ ꓙꓳ ꓡ ꓝꓲˍ ꓟ ꓕꓱ ꓟ ꓠꓽ ꓬꓲꓻ ꓧꓳꓽ ꓧꓪꓽ ꓗꓪ ꓐꓰ ꓟꓶˍ ꓟ ꓡꓯꓼ ꓫꓴ ꓥ ꓪ ꓙꓳ꓿ ꓪꓴꓸ ꓠꓬꓲ ꓪꓴ-ꓢ ꓡꓯꓼ ꓪ ꓐꓰ ꓡꓯꓼ ꓫꓴ ꓡꓯꓼ ꓪ ꓐꓯˍ ꓟ ꓠꓬ ꓮꓽ ꓘꓶꓸ ꓒꓵꓽˍ ꓟ ꓡꓳꓽ ꓑꓶꓽ ꓠꓲꓹ ꓫꓵ ꓐꓳ ꓶ ꓒꓵꓽ ꓶ ꓔꓯ ꓐꓯ ꓔꓬ ꓫꓵꓽ ꓥ꓿ ꓕꓱ ꓡꓱ ꓫꓵꓽ ꓠꓬꓲꓸ ꓟꓲ ꓠꓴ ꓦꓲ ꓗꓪ ꓥꓪ ꓦꓲ ꓗꓪ ꓪꓴ-ꓢ ꓡꓰ ꓖꓶ ꓩꓴ ꓡ ꓕꓯ ꓠꓬꓲꓸ ꓟꓲ ꓟꓳꓼ ꓡꓳ ꓕꓱ ꓕꓲ ꓙꓵꓹ ꓟ ꓗꓪ ꓙꓳ ꓚꓳ ꓗ ꓑꓳꓸ ꓓꓯ ꓡ ꓢꓲ ꓠꓲ ꓤ ꓠꓱ ꓐꓴ ꓔꓯ ꓥ ꓟꓲ ꓠꓴ ꓪꓽ ꓪꓴꓽ ꓧꓶꓽ ꓥ ꓟꓲ ꓬꓲ ꓪꓽ ꓘꓶꓸ ꓖꓪ ꓟꓽ ꓜꓳꓽ ꓡ ꓐꓯ ꓥ ꓟꓲ ꓕꓱ ꓡꓱ ꓡꓯꓼ ꓒꓯꓹ ꓟ ꓓꓶꓽ ꓕꓯ ꓬꓲ ꓪꓽ ꓠꓲꓽ ꓟ ꓗꓪ ꓮ ꓔꓯ ꓢ ꓡꓰ ꓠꓹ ꓟ ꓐꓱ ꓟ ꓕꓱ ꓡꓱ ꓛꓵꓽ ꓔꓴ ꓕꓱ ꓡꓱ ꓛꓵꓽ ꓔꓴ ꓥꓳ ꓡꓯ꓿ ꓗꓸ ꓠꓯꓸ ꓮ ꓟꓶ ꓠꓬ ꓟꓽ ꓢꓷꓸ ꓡꓯ꓾ ꓮ ꓟꓶ ꓠꓴ ꓕꓲ ꓙꓶꓽ ꓟ ꓢꓷꓸ ꓔ ꓐꓯ ꓫꓸ ꓠꓯ ꓪ ꓠꓬ ꓒꓬꓱꓼ ꓮ ꓡꓲ ꓒꓬꓱꓼ ꓡ ꓬꓲ ꓣꓳ ꓟꓽ ꓢꓷꓸ ꓥ꓿ ꓤ ꓠꓱ ꓔꓯ ꓠꓬ ꓕꓱ ꓡꓱ ꓐꓰ ꓢꓯꓼ ꓖꓶ ꓢꓲ ꓛꓵꓽ ꓔꓴ ꓢꓲ ꓠꓲ ꓪꓴꓽ ꓡ ꓟꓴ ꓡ ꓝꓲˍ ꓟ ꓡꓰ ꓐꓰ ꓠꓬꓲꓸ ꓟꓲ ꓣꓳ ꓕꓱ ꓡꓱ ꓬꓰ ꓠ ꓔ꓿ ꓮꓸ ꓫꓵ ꓪꓴꓸ ꓠꓬꓲ ꓪꓴ-ꓢ ꓡꓰ ꓡꓯꓼ ꓫꓴ ꓮꓸ ꓓꓲꓽ ꓒꓵꓽˍ ꓟ ꓣꓳ ꓔꓯ ꓖꓶ ꓡ ꓟ ꓑꓶꓸ ꓓꓴ ꓪꓴ-ꓢ ꓡꓯꓼ ꓫꓴ ꓕꓱ ꓫꓵꓽ ꓠꓽ ꓟꓲ ꓠꓯ ꓢꓷꓸ ꓠꓲꓹ ꓗꓪ ꓚꓳ ꓪꓴꓻ ꓟ ꓡꓯꓼ ꓫꓴ ꓪ ꓔꓲ ꓒ ꓡꓯꓼ ꓫꓴ ꓖꓶ ꓡ ꓖꓶ ꓠꓲ ꓬꓲ ꓤ ꓦꓰꓼ ꓡ ꓟꓽ ꓗꓴꓸ꓾ ꓟꓬꓽ ꓡ ꓑꓶꓹ ꓡ ꓝꓲ ꓟꓽ ꓗꓴꓸ꓿ ꓠꓬꓲꓸ ꓟꓲ ꓪꓴ-ꓢ ꓡꓰ ꓣꓳ ꓔꓯ ꓖꓶ ꓡ ꓟ ꓡꓯꓼ ꓫꓴ ꓠꓽ ꓕꓲ ꓠꓶꓸ ꓕꓲ ꓟ ꓥ ꓟꓲ ꓪꓴꓽ ꓡ ꓪꓴꓽ ꓡ ꓪꓴꓽ ꓡ ꓢꓷꓸ ꓡ ꓢꓷꓸ ꓠꓲꓹ ꓙꓳ ꓒ ꓶꓻ ꓡꓯꓼ ꓬꓰ ꓗꓴꓸ ꓒ ꓒꓴ ꓧꓪ ꓓꓻ ꓒ ꓜꓽ ꓢ ꓔꓬ ꓢ ꓒ ꓜꓽ ꓟꓶ ꓧꓪ ꓡ ꓜꓽ ꓠꓱ ꓙꓳ ꓡ ꓟꓬꓽ ꓡ ꓗꓴꓸ ꓡ ꓐꓶꓹ ꓡ ꓟꓬꓽ ꓡ ꓗꓴꓸ ꓕꓱ ꓡꓱ ꓫꓵꓽ ꓪꓴ-ꓢ ꓡꓯꓼ ꓫꓴ ꓠꓬ ꓬꓲ ꓢꓯꓸ ꓢꓷꓸ ꓡ ꓗꓴꓸ ꓓꓻ ꓡ ꓗꓴꓸ ꓣꓳ ꓔꓯ ꓬꓰ ꓙ ꓡ ꓗꓴꓸ ꓣꓳ ꓔꓯ ꓠꓲꓹ ꓠꓵ ꓡ ꓗꓴꓸ ꓣꓳ ꓔꓯ ꓖꓶ ꓤ ꓡ ꓗꓴꓸ ꓫꓵꓽ ꓕꓱ ꓫꓵꓽ ꓪꓴ-ꓢ ꓡꓯꓼ ꓫꓴ ꓕꓱ ꓠꓬ ꓒꓵꓹ ꓫꓵꓽ ꓪꓴ-ꓢ ꓡꓯꓼ ꓫꓴ ꓥ ꓟ ꓑꓶꓸ ꓓꓴ ꓠꓬꓲꓸ ꓟꓲ ꓤ ꓠꓱ ꓐꓳ ꓔꓯ ꓥ ꓟꓲ ꓡꓯꓼ ꓫꓵ ꓪꓴ-ꓢ ꓔꓯ ꓡꓯꓼ ꓙꓱ ꓢꓲ ꓠꓬꓲ ꓪꓴ-ꓢ ꓠꓴ ꓥꓪ ꓡꓳ ꓔꓯ ꓤ ꓠꓱ ꓖꓶ ꓡ ꓠꓬꓲ ꓤ ꓠꓱ ꓕꓱ ꓟ ꓥ ꓟꓲ ꓬꓲ ꓜꓶꓻ ꓦꓬꓼ ꓠꓬꓲ ꓗꓪ ꓠꓴ ꓔꓯ ꓙꓳ ꓒꓵꓽ ꓗꓪ ꓟ ꓒꓬꓱꓼ ꓡ ꓝꓲ ꓮꓽ ꓐꓽ ꓟ ꓔꓯ ꓠꓲꓹ ꓠꓵ ꓗꓴꓸ ꓡ ꓝꓲ ꓕꓽ ꓐꓯ ꓗꓹ꓿ ꓪꓴ-ꓢ ꓔꓯ ꓙꓳ ꓒꓵꓽ ꓗꓴꓸ ꓕꓽ ꓠꓽ ꓕꓲ ꓦ ꓕꓲ ꓔꓳ ꓟ ꓙꓵꓽ ꓟ ꓠꓬ ꓬꓲ ꓧꓶꓽ ꓟ ꓠꓯꓹ ꓗꓪ ꓥꓳ꓿ ꓪꓴ-ꓢ ꓔꓯ ꓠꓲꓹ ꓠꓵ ꓗꓴꓸ ꓕꓽ ꓓꓻ ꓡꓯ ꓗꓹ꓿ ꓪꓴꓸ ꓕꓽ ꓠꓯ ꓠꓱꓸ ꓐꓯꓼ ꓟ ꓙꓵꓽ ꓟ ꓠꓽ ꓪꓴꓸ ꓓꓴ ꓟꓯꓸ ꓔꓲ ꓖꓼ ꓡ ꓓꓴ ꓟ ꓥ ꓪ ꓐꓰ ꓕꓱ ꓡꓱ ꓢꓯꓼ ꓖꓶ ꓠꓲꓹ ꓫꓵ ꓥ꓿ ꓖꓳ ꓡꓱ ꓠꓬꓲ ꓣꓳ ꓠꓬ ꓪꓴ-ꓢ ꓬꓲ-ꓩꓴ-ꓢꓴ ꓔꓳ 6 ꓕꓱ 4 ꓝꓲꓸ ꓗꓪ ꓠꓴ ꓪꓽ ꓮꓽ ꓐꓽ ꓟ ꓣꓱꓽ ꓢꓴ ꓐꓴ ꓤ ꓠꓱ ꓤ ꓐꓴ ꓠꓲꓹ ꓟ ꓦꓶ ꓡ ꓚꓱꓹ ꓕꓽ ꓬꓰ꓿ ꓬꓲ ꓪꓽ ꓔꓯ ꓠꓽ ꓢꓲ ꓒꓽ ꓬꓲ ꓟꓸ ꓟꓲ ꓐꓰ ꓬꓲ ꓟꓸ ꓚꓱꓹ ꓗꓪ ꓦꓱ ꓙ ꓐꓯ ꓥ꓿ ꓢꓲ ꓒꓽ ꓟꓸ ꓟꓲ ꓐꓯˍ ꓟ ꓠꓬ ꓬꓰ-ꓢꓴ ꓢꓯꓼ ꓟꓬ ꓝꓸ ꓟ ꓙꓱꓹ ꓠꓴ ꓬꓲ ꓔꓯ ꓜꓲ ꓜꓲ ꓟꓸ ꓖꓶ꓾ ꓪꓴ-ꓢ ꓔꓯ ꓙꓳ ꓒꓵꓽ ꓠꓹ ꓟ ꓟꓸ ꓖꓶ꓾ ꓬꓲ ꓟꓸ ꓚꓱꓹ ꓐꓯˍ ꓟ ꓠꓬ ꓞꓳ ꓡꓲ ꓞꓳ ꓒꓲ ꓟꓽ ꓡ ꓬꓰ꓿ ꓮ ꓡꓲ ꓐꓯ ꓥ꓾ ꓞꓳ ꓙꓳ ꓚꓱꓹ ꓞꓳ ꓟꓳꓽ ꓟꓲꓽ ꓕꓯ ꓙꓰ ꓠꓬ ꓮ ꓡꓲ ꓙꓰ꓾ ꓞꓳ ꓟꓳꓽ ꓔꓯ ꓫꓸ ꓕꓱ ꓠꓬ ꓫꓸ ꓕꓱ꓾ ꓣꓳ ꓚꓳ ꓖꓪ ꓣꓳ ꓢꓴ ꓔꓯ ꓠꓬ ꓮ ꓡꓲ ꓐꓯ꓾ ꓮꓽ ꓙꓵ ꓓꓯꓽ ꓢ ꓣꓳ ꓓꓯꓽ ꓢ ꓪꓴꓽ ꓢꓴ ꓔꓯ ꓮ ꓡꓲ ꓐꓯ꓾ ꓮꓽ ꓐꓽ ꓓꓯꓽ ꓢ ꓪꓴꓽ ꓢꓴ ꓔꓯ ꓮ ꓡꓲ ꓘꓴ꓾ ꓮ ꓑ ꓘꓴ ꓠ ꓔꓯ꓾ ꓮ ꓬꓽ ꓘꓴ ꓠ ꓔꓯ ꓐꓯˍ ꓟ ꓬꓲ ꓡꓲꓽ ꓬꓲ ꓒꓲꓼ ꓞꓳ ꓒꓵꓽ ꓚꓱꓹ ꓕꓱ ꓡꓱ ꓟꓸ ꓩꓴ ꓡ ꓕꓯ ꓗꓸ ꓠꓯꓸ ꓤ ꓠꓱ ꓕꓱ ꓟ ꓪꓴꓽ ꓡ ꓕꓯ ꓮꓽ ꓟ ꓡꓰ ꓗꓹ ꓛꓲ ꓮꓽ ꓟ ꓡꓰ ꓠꓲ ꓕꓱ ꓟ ꓡꓰ ꓟ ꓤ ꓠꓱˍ ꓟꓲ ꓬꓲ ꓒꓯꓹ ꓟ ꓠꓬ ꓔꓲ ꓟꓸ ꓗꓴˍ ꓟꓲ ꓐꓯ ꓠꓴ ꓟ ꓮꓽ ꓐꓽ ꓟꓲ ꓓꓳꓽ ꓮ ꓟ ꓟꓲ ꓓꓳꓽ ꓕꓱ ꓡꓱ ꓙꓳ ꓡꓳ ꓟꓽ ꓥ ꓡ꓿ ꓞꓲ ꓣꓳ ꓔꓯ ꓣꓳ ꓙꓲ ꓙꓲ ꓟꓸ ꓟꓽ ꓗꓴ ꓠꓲ ꓮ ꓡꓲ ꓜꓳꓽ ꓥ ꓖꓳ ꓡꓱ ꓦꓵꓻ ꓦ ꓔꓯ ꓖꓪ ꓢꓴ ꓔꓯ ꓡꓯꓼ ꓟ ꓘꓰ ꓙꓴꓽ ꓠꓲ ꓒꓲꓼ ꓬꓲ ꓐꓯ ꓗꓹ ꓠꓬ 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 ꓕꓲ ꓫꓵꓽ ꓫꓵꓽ ꓔ ꓤ ꓠꓽ ꓣꓳ ꓤ ꓠꓬꓲ ꓠꓬꓲ ꓠꓬ ꓒꓴ ꓫꓵꓸ ꓠꓲ ꓔ ꓤ ꓔ ꓠꓴ ꓡꓲ ꓫꓵꓸ ꓥ ꓡꓲ ꓫꓵꓸ ꓮꓽ ꓐꓽ ꓟ ꓡꓲ ꓗꓹ ꓛꓲ ꓓꓴ ꓟꓽ ꓙꓳ꓿ ꓮ ꓬꓲ ꓥ ꓤ ꓕꓱ ꓟ ꓮꓸ ꓫꓵ ꓥ ꓤ ꓔꓯ ꓮ ꓡꓲ ꓔꓲ ꓟꓽ ꓒꓵꓽ ꓟꓵ ꓐꓯ ꓠꓴ ꓕꓱ ꓗꓹ ꓡ ꓤ ꓮꓽ ꓐꓽ ꓡꓲ ꓗꓹ ꓟꓽ ꓛꓲ꓾ ꓮꓽ ꓟ ꓡꓲ ꓗꓹ ꓟꓽ ꓛꓲ꓾ ꓪꓴ-ꓢ ꓡꓲ ꓗꓹ ꓟꓽ ꓛꓲ꓾ ꓬꓲ ꓡꓲ ꓗꓹ ꓟꓽ ꓛꓲ꓿ ꓕꓱ ꓡꓱ ꓟꓽ ꓗꓷ ꓡꓰ ꓠꓹ ꓟ ꓮꓽ ꓐꓽ ꓮ ꓟ ꓣꓱꓽ ꓢꓴ ꓐꓴ ꓠꓬ ꓤ ꓠꓱ ꓐꓴ ꓔꓯ ꓠꓬ ꓙꓲˍ ꓟ ꓚꓱꓹ ꓗꓪ ꓟꓸ ꓙ ꓠꓹ ꓟ ꓞꓳ ꓤ ꓟꓲꓽ ꓙꓬ ꓗꓪ ꓬꓲ ꓜꓴꓻ ꓟꓲꓽ ꓙꓬ ꓗꓪ ꓜꓽ ꓠꓬ ꓮ ꓡꓲ ꓤ ꓳ ꓛꓬꓽ ꓬꓲꓼ ꓟ ꓬꓲ ꓔꓲ ꓫꓬ ꓗꓷ ꓔ ꓠꓬ ꓧꓳꓽ ꓤ ꓧꓳꓽ ꓕꓱ ꓡꓱ ꓓꓳꓽ ꓠ ꓔ ꓡ꓿ ꓬꓲ ꓜꓴꓻ ꓟꓲꓽ ꓙꓬ ꓗꓪ ꓮꓸ ꓙꓳ ꓮꓸ ꓙꓳ ꓓꓳꓽ ꓠ ꓔ ꓡ ꓙꓲꓽ ꓙꓲ ꓟꓸ ꓤ ꓳꓸ ꓟ ꓡ ꓠꓲ ꓗꓸ ꓠꓯꓸ ꓬꓲ ꓪꓴꓽ ꓡ ꓕꓽ ꓮꓽ ꓘꓶꓸ ꓗꓹ ꓛꓲ ꓡ꓿ ꓞꓳ ꓤ ꓟꓲꓽ ꓙꓬ ꓗꓪ ꓒꓬꓱꓼ ꓟꓬ ꓪ ꓐ ꓡꓱ ꓡꓱ ꓪꓽ ꓠꓬꓲ ꓠꓬ ꓳꓸ ꓠꓬꓲ ꓠꓬ ꓟꓲ ꓓꓳꓽ ꓙꓳ ꓙꓳ ꓒꓬꓱꓼ ꓡ꓿ ꓮ ꓬꓲ ꓕꓱ ꓟ ꓡꓰ ꓟ ꓬꓲ ꓤ ꓟꓵ ꓐꓯ ꓓꓴ ꓟ ꓔꓲ ꓗ ꓡ ꓕꓽ ꓠꓯ ꓮꓽ ꓐꓽ ꓡꓰ ꓗꓹ ꓛꓲ꓾ ꓮꓽ ꓟ ꓡꓰ ꓗꓹ ꓛꓲ꓾ ꓪꓴ-ꓢ ꓡꓰ ꓗꓹ ꓛꓲ꓾ ꓬꓲ ꓜꓶꓻ ꓦꓬꓼ ꓠꓬꓲ ꓗꓪ ꓟꓲ ꓠꓲꓹ ꓟ ꓗꓹ ꓛꓲ ꓤ꓾ ꓤ ꓠꓱ ꓠꓬ ꓗꓹ ꓛꓲ ꓟ ꓠꓲꓹ ꓟ ꓕꓲ ꓞꓳ ꓤ ꓕꓲ ꓫꓵꓽ ꓟ ꓗꓹ ꓛꓲ ꓟ ꓠꓲꓹ ꓟ ꓮꓽ ꓘꓶꓸ ꓙꓳ ꓕꓽ ꓠꓽ ꓕꓲ ꓠꓻ ꓓꓴ ꓟ ꓮꓽ ꓘꓶꓸ ꓓꓵꓽ ꓡ ꓟꓽ ꓓ꓿ ꓠꓬꓲ ꓟꓳꓽ ꓡꓰ ꓮꓽ ꓘꓶꓸ ꓟꓳꓽ ꓡ ꓟꓽ ꓓ꓿ ꓮꓸ ꓫꓵ ꓪꓴꓸ ꓠꓬꓲ ꓗꓹ ꓛꓲ ꓟ ꓐꓶꓸ ꓓꓴ ꓬꓲ ꓠꓯꓹ ꓗꓪ ꓕꓲ ꓒꓴꓽ ꓡꓯ ꓒꓴꓽ ꓡꓯ ꓔꓲ ꓗꓹ ꓛꓲ ꓠꓬꓲ ꓕꓽ ꓠꓽ ꓠꓲ ꓠꓲꓹ ꓟ ꓢ ꓢ ꓔ ꓕꓽ ꓮ ꓔꓯ ꓔꓯ ꓠꓽ ꓪꓴꓸ ꓫꓵꓽ ꓔꓯ ꓮꓸ ꓫꓵ ꓟꓽ ꓢꓪꓸ ꓬꓰꓳ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓟꓲ ꓕꓱ ꓡꓱ ꓗꓹ ꓛꓲ ꓠꓹ ꓟ ꓕꓱ ꓟ ꓠꓬ ꓮꓽ ꓘꓶꓸ ꓣꓳ ꓚꓲ ꓥ꓿ ꓖꓳ ꓡꓱ ꓠꓬꓲ ꓣꓳ ꓠꓬ ꓒꓵꓽˍ ꓟ ꓡꓰ ꓐꓰ ꓠꓬꓲꓸ ꓟꓲ ꓒꓵꓽˍ ꓟ ꓡꓰ ꓐꓰ ꓣꓳ ꓔꓯ ꓪꓴ-ꓢ ꓡꓰ ꓖꓶ ꓡ ꓟ ꓤ ꓠꓱ ꓐꓴ ꓔꓯ ꓕꓱ ꓡꓱ ꓢꓪꓸ ꓢꓲ ꓠꓲ ꓣꓳ ꓕꓱ ꓡꓱ ꓛꓲ ꓔꓴ ꓡꓯꓽ ꓘꓳˍ ꓟ ꓟꓲ ꓠꓬꓲꓸ ꓟꓲ ꓟꓲꓽ ꓓꓽ ꓟ ꓕꓲ ꓟ ꓥ ꓐꓯ ꓠꓴ ꓟ ꓕꓲ ꓘꓳ ꓡꓱ ꓕꓴ ꓕꓴ 3 ꓕꓱ 16 17 ꓝꓲꓸ ꓗꓪ ꓐꓯ ꓕꓯ ꓠꓬ ꓠꓬꓲꓸ ꓟꓲ ꓮ ꓔꓯ ꓪꓴꓽ ꓡ ꓢꓴ ꓐꓴ 3 ꓕꓱ 16 17 ꓝꓲꓸ ꓗꓪ ꓠꓬ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓖꓳ ꓓꓱ ꓥ ꓪ ꓐꓰ ꓐꓳ ꓔ ꓡꓳ꓿ ꓠꓬꓲꓸ ꓟꓲ ꓣꓳ ꓖꓳ ꓓꓱ ꓗꓪ ꓠꓬ ꓪꓴ-ꓢ ꓬꓲ ꓦ ꓔꓬ ꓠꓹ ꓟ ꓬꓲ ꓢꓲꓽ ꓫꓬ ꓟ ꓦ ꓔꓬ ꓠꓹ ꓟ ꓪꓴ-ꓢ ꓦꓲ ꓥ ꓟ ꓑꓶꓸ ꓓꓴ ꓮ ꓔꓯ ꓤ ꓤ ꓠꓱ ꓕꓲ ꓚ ꓗꓪ ꓚꓳ 15 ꓘꓳꓼ ꓛꓲ ꓪꓴꓽ ꓡ ꓕꓲ ꓙꓶꓽ ꓟ ꓥ ꓟꓲ 15 ꓘꓳꓼ 20 ꓘꓳꓼ ꓪꓴꓽ ꓡ ꓕꓲ ꓙꓶꓽ ꓟ ꓔꓯ ꓮꓽ ꓘꓶꓸ ꓣꓳ ꓖꓳ ꓓꓱ ꓔꓯ ꓬꓲ ꓤ ꓙ ꓟꓳ ꓙ꓿ ꓮ ꓡꓲꓳ ꓐꓯ ꓠꓬ ꓠꓴ ꓖꓳ ꓓꓱ ꓮ ꓟꓬ ꓒꓵꓽˍ ꓟ ꓠꓴ ꓢꓯꓼ ꓟꓬ ꓮ ꓟꓬ ꓒꓵꓽˍ ꓟ ꓔꓯ ꓣꓳ ꓬꓲ ꓜꓲ ꓓꓵꓽ ꓙ ꓠꓬꓲ ꓬꓰ-ꓢꓴ ꓙꓲ-ꓢꓴ ꓠꓬ ꓠꓴ ꓛꓬꓼ ꓟꓵꓽ ꓗꓪ ꓫꓸ ꓙꓵ ꓛꓲ ꓟ ꓬꓲ ꓢꓯꓼ ꓟꓬ ꓑ ꓡ ꓟꓴꓽ ꓗꓪ ꓟꓲ ꓠꓯ ꓚꓰꓼ ꓢꓴ ꓢꓯꓼ ꓟꓬ ꓑ ꓡ ꓟ ꓕꓯꓽ ꓢ ꓒꓵꓹ ꓫꓵꓽ ꓠꓽ ꓠꓴ ꓖꓳ ꓓꓱ ꓗꓪ ꓧꓪ ꓬꓰ ꓐꓯ꓿ ꓕꓱ ꓟ ꓓꓯꓽ ꓢ ꓒꓵꓹ ꓫꓵꓽ ꓠꓽ ꓙꓳ ꓟꓽ ꓠ ꓟꓽ ꓠꓴ ꓙꓳ꓿ ꓠꓴ ꓮ ꓠꓬꓲ ꓒꓵꓽˍ ꓐꓰ ꓠꓴ ꓒꓴ ꓕꓲ ꓟꓶꓽ ꓕꓲ ꓢꓯꓹ ꓕꓲ ꓡ ꓮ ꓠꓬꓲ ꓒꓵꓽˍ ꓡꓰ ꓠꓲ ꓖꓳ ꓡꓯ ꓢꓲ ꓥ꓿ ꓙꓲ-ꓢꓴ ꓪꓴ-ꓢ ꓬꓰ-ꓢꓴ ꓡꓯꓼ ꓐꓳ ꓔꓶꓸ ꓓꓴ ꓗꓪ ꓠꓴ ꓬꓲ ꓛꓲ ꓟ ꓠꓴ ꓝꓴꓲ ꓟ ꓟꓯꓻ ꓙ ꓢꓲ ꓫꓵꓻ ꓗꓪ ꓛꓲ ꓠꓴ ꓔꓯ ꓠꓵꓻ ꓠꓲꓹ ꓓꓽ ꓟ ꓕꓱ ꓡꓱ ꓖꓶ ꓡ ꓕꓯ ꓕꓱ ꓟ ꓓꓯꓼ ꓢ ꓒꓵꓽ ꓮ ꓠꓯ ꓥꓪ ꓕꓲ ꓣꓳ ꓤ ꓟ ꓕꓲ ꓛꓬ ꓠꓲ ꓔ ꓖꓶ ꓠꓲ ꓮ ꓡꓲ ꓖꓶ ꓥꓪ ꓢꓲ ꓒꓽ ꓥꓪ ꓔꓯ ꓠꓲꓹ ꓠꓵ ꓢꓲ ꓠꓲ ꓥꓪ ꓐꓱ ꓶ ꓬꓲ ꓢꓯꓼ ꓟꓬ ꓑ ꓗꓪ ꓛꓲ ꓒꓵꓽ ꓢꓲ ꓠꓲ ꓚꓬꓹ ꓒꓵꓽ ꓟ ꓚꓬꓹ ꓢꓲ ꓠꓲ ꓥꓪ ꓔꓯ ꓕꓱ ꓡꓱ ꓠꓲꓹ ꓠꓵ ꓡ ꓐꓷ ꓐꓯˍ ꓟ ꓔꓯ ꓕꓱ ꓡꓱ ꓓꓵꓽ ꓙꓽ ꓠ ꓔ꓿ ꓪꓴꓸ ꓡꓰ ꓚꓬꓹ ꓟꓽ ꓗꓴꓸ ꓕꓽ ꓠꓽ ꓣꓳ ꓠꓽ ꓮꓸ ꓫꓵ ꓟꓳꓻ ꓖꓳ ꓫꓵꓽ ꓜꓽ ꓮꓸ ꓫꓵ ꓠꓴ ꓖꓳ ꓫꓵꓽ ꓓꓳꓹ ꓗꓷ ꓗꓹ ꓠꓬ ꓪꓴꓸ ꓔꓲꓸ ꓪꓴꓸ ꓑ ꓚꓬꓹ ꓠ ꓚꓬꓹ ꓟꓽ ꓠ ꓪꓴ-ꓢ ꓠꓽ ꓠꓴ ꓔꓯ ꓮꓽ ꓘꓶꓸ ꓒꓵꓽ ꓢꓲ ꓠꓲ ꓠꓴ ꓔꓯ ꓢꓯꓼ ꓟꓬ ꓖꓶ ꓔꓳ ꓡꓯ꓿ ꓖꓳ ꓡꓱ ꓥ ꓟꓲ ꓠꓴ ꓠꓽ ꓟꓽ ꓒꓵꓽˍ ꓟ ꓡꓰ ꓟꓲ ꓬꓰ ꓕꓽ ꓠꓽ ꓮ ꓡꓲ ꓗ ꓡ ꓠꓹ ꓢꓲ ꓒꓽ ꓬꓰ-ꓢꓴ ꓝꓮꓲ ꓕꓲ ꓧꓪꓹ ꓟꓳꓻ ꓡ ꓕꓲ ꓠꓬꓲ ꓟ ꓠꓬ ꓣꓳ ꓕꓲ ꓫꓵꓽ ꓥꓳ ꓐꓯ ꓠꓬ ꓮ ꓔꓯ ꓡꓰ ꓠꓲꓹ ꓟ ꓫꓵꓽ ꓟꓽ ꓢꓱ ꓥ ꓫꓵꓻ ꓗꓪ ꓛꓲ ꓡꓯꓼ ꓐꓳ ꓔꓶꓸ ꓓꓴ ꓫꓸ ꓚꓱꓹ ꓔꓶ ꓡꓰ ꓢꓲ ꓠꓲ ꓫꓵꓻ ꓘꓽ ꓘꓽ ꓔ ꓟ ꓗꓪ ꓠꓲ ꓠꓴ ꓠꓲ ꓥ ꓔꓯ ꓠꓲ ꓮ ꓔꓯ ꓠꓲꓹ ꓟ ꓗꓷ ꓫꓵꓽ ꓕꓲ ꓟ ꓐꓴ ꓕꓱ ꓕꓳ ꓠꓯ ꓙꓲ ꓙꓲ ꓐꓯ ꓓꓴ ꓟ ꓟꓸ ꓙꓽ ꓓꓴ ꓟ ꓟꓬꓽ ꓘꓶꓸ ꓡ ꓠ ꓗꓹ ꓪꓴꓸ ꓫꓵꓽ ꓥ꓿ ꓖꓳ ꓡꓱ ꓠꓬꓲ ꓣꓳ ꓞꓳ ꓙꓳ ꓚꓱꓹ ꓮꓽ ꓙꓵ ꓗꓪ ꓥ ꓟꓲ ꓒꓵꓽˍ ꓟ ꓡꓰ ꓐꓰ ꓞꓳ ꓙꓳ ꓤ ꓠꓹ ꓟ ꓟꓲ ꓮꓽ ꓘꓶꓹ ꓧꓪꓸ ꓛꓲ ꓔꓯ ꓡꓴꓽ ꓘꓹ ꓕꓳ ꓶ 21 ꓕꓱ 34 ꓝꓲꓸ ꓗꓪ ꓡꓳꓸ ꓠꓬꓹ ꓕꓯ ꓜꓽ ꓓꓴ ꓗꓪ ꓟ ꓙꓲ ꓒꓶꓽ ꓬꓰˍ ꓟ ꓟꓲ ꓠꓯ ꓕꓱ ꓟ ꓗꓪ ꓟꓽ ꓓ ꓐꓬ ꓡꓰˍ ꓟ ꓠꓬ ꓜꓽ ꓓꓴ ꓓꓳꓻ ꓓꓴ ꓬꓲꓼ ꓡ ꓟ ꓜꓽ ꓫꓵꓽ ꓗꓪ ꓐꓰ ꓮꓽ ꓘꓶꓹ ꓐꓬ ꓡꓰ ꓕꓯˍ꓿ ꓖꓳ ꓡꓱ ꓠꓬꓲ ꓠꓴ ꓖꓳ ꓓꓱ ꓔꓯ ꓠꓬ ꓪꓴ-ꓢ ꓠꓲ ꓠꓬ ꓮꓽ ꓘꓶꓹ ꓒꓵꓽˍ ꓟ ꓗꓪ ꓛꓲ ꓔꓴ ꓦ ꓥ꓾ ꓮꓽ ꓘꓶꓹ ꓢꓪꓸ ꓦ ꓥ꓿ ꓖꓳ ꓡꓱ ꓠꓬꓲ ꓣꓳ ꓠꓬ ꓫꓸ ꓒꓵꓽ ꓢ ꓗꓴꓸ ꓡꓯ ꓐꓰ ꓐꓯ ꓠꓲꓹ ꓫꓵ ꓥ꓿ ꓖꓳ ꓡꓱ ꓠꓬꓲ ꓠꓬꓲꓸ ꓟꓲ ꓢꓲ ꓒꓽ ꓬꓰ-ꓢꓴ ꓠꓬ ꓠꓴ ꓔꓯ ꓒꓵꓽˍ ꓟ ꓚꓬꓹ ꓢꓲ ꓬꓲ ꓠꓬ ꓟꓲ ꓠꓯ ꓓꓰ ꓗꓪ ꓡ ꓗꓷꓳ꓿ ꓬꓳ-ꓦ ꓕꓳ ꓶ 3 ꓕꓱ 36 ꓝꓲꓸ ꓗꓪ ꓡꓳꓸ ꓠꓬꓹ ꓕꓯ ꓠꓬ ꓕꓱ ꓡꓱ ꓡꓳꓸ ꓢꓴ ꓡꓰ ꓓꓻ꓿ ꓪꓴ-ꓢ ꓮꓸ ꓐꓲ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓮꓸ ꓐꓲ ꓟꓽ ꓙꓳ ꓢꓴ ꓠꓬ ꓢꓯꓼ ꓟꓬ ꓟꓽ ꓙꓳ ꓐꓰ ꓢꓲꓽ ꓫꓬ ꓕꓳ ꓶ ꓗꓪ ꓡꓳꓸ ꓟꓳ ꓓꓻˍ ꓡꓳ꓿ ꓖꓳ ꓡꓱ ꓠꓬꓲ ꓪꓴ-ꓢ ꓮꓸ ꓐꓲ ꓐꓯˍ ꓟ ꓠꓬ ꓢꓲ ꓒꓽ ꓬꓰ-ꓢꓴ ꓬꓲ ꓕꓴ ꓪ ꓬꓳ-ꓦ ꓕꓳ ꓶ 14 ꓕꓱ 15 ꓝꓲꓸ ꓗꓪ ꓐꓯˍ ꓕꓯ ꓠꓬ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓕꓱ ꓡꓱ ꓐꓳ ꓔ ꓥ꓿ ꓖꓳ ꓡꓱ ꓥ ꓟ ꓑꓶꓸ ꓓꓴ ꓬꓰ-ꓢꓴ ꓬꓲ ꓐꓯ ꓘꓶꓽ ꓑ ꓙꓽ ꓡꓰˍ ꓟ ꓮꓽ ꓙꓵ ꓣꓳ ꓠꓯꓸꓼ ꓗꓪ ꓗꓷ ꓔ ꓢꓲ ꓠꓲ ꓒꓵꓽ ꓛꓳ ꓬꓰ ꓙꓰ ꓔꓬ ꓠꓬ ꓠꓲꓹ ꓟ ꓡꓶꓸ ꓔꓬ ꓠꓬ ꓠꓴ ꓠꓬ ꓬꓰ-ꓢꓴ ꓙꓳ ꓢꓴ ꓕꓲ ꓣꓳ ꓥ ꓪ ꓐꓰ ꓢꓷꓸ ꓡꓰ ꓓꓻˍ ꓡꓳ꓿ ꓬꓲꓼ ꓤ ꓠꓬꓲ ꓤ ꓐꓴ꓿ ꓖꓳ ꓡꓱ ꓥ ꓟ ꓑꓶꓸ ꓓꓴ ꓕꓱ ꓡꓱ ꓬꓰ-ꓢꓴ ꓔꓯ ꓘꓳ ꓣꓴ ꓢꓲ ꓠꓬꓲ ꓘꓳ ꓣꓴ ꓔꓬ ꓕꓯ ꓬꓰ-ꓢꓴ ꓥ ꓟꓲ ꓠꓴ ꓔꓯ ꓒꓵꓽ ꓢꓲ ꓠꓲ ꓠꓴ ꓖꓳ ꓓꓱ ꓒꓵꓽˍ ꓟ ꓠꓴ ꓢꓯꓼ ꓟꓬ ꓒꓵꓽˍ ꓟ ꓔꓯ ꓢꓪꓸ ꓢꓲ ꓬꓲ ꓢꓯꓼ ꓟꓬ ꓖꓶ ꓡ ꓕꓯ ꓠꓴ ꓥ ꓟꓲ ꓥꓳ꓿ ꓢꓲ ꓒꓽ ꓬꓰ-ꓢꓴ ꓠꓴ ꓥꓪ ꓔꓯ ꓒꓵꓽˍ ꓟ ꓢꓪꓸ ꓖꓶ ꓡ ꓠꓬꓲ ꓥꓪ ꓖꓳ ꓓꓱ ꓔꓯ ꓖꓶ ꓒꓵꓽ ꓒꓵꓽ ꓡꓰ ꓫꓸ ꓒꓵꓽ ꓤ ꓥꓳ ꓐꓰ ꓠꓴ ꓐꓯˍ ꓠꓬ ꓚꓵ ꓚꓵ ꓪꓴ-ꓢ ꓬꓲ ꓤ ꓬꓲ ꓠꓱ ꓒꓬꓱꓼ ꓡ ꓢꓲ ꓬꓲ ꓦꓲ ꓗꓪ ꓔꓬ ꓒꓵꓽ ꓢꓴ ꓤ ꓠꓱ ꓐꓯˍ ꓕꓯ ꓠꓬ ꓪꓴ-ꓢ ꓤ ꓠꓱ ꓐꓯˍ ꓟ ꓕꓱ ꓕꓲ ꓫꓵꓽ ꓠꓬ ꓕꓱ ꓡꓱ ꓥ꓿ ꓣꓳ ꓤ ꓠꓱ ꓣꓳ ꓤ ꓠꓱ ꓪꓴꓽ ꓡ ꓕꓯ ꓮꓽ ꓐ ꓡꓳꓸ ꓘꓶꓸ ꓙꓳˍ ꓟꓳꓻ ꓓꓳ ꓙꓳˍ ꓥ ꓤ ꓠꓴ ꓔꓶꓽ ꓫꓵꓸ ꓟꓽ ꓓ ꓮꓽ ꓟ ꓡꓰ ꓐꓯˍ ꓡ ꓟꓽ ꓐꓯ꓿ ꓮꓽ ꓐ ꓙꓰ ꓟꓽ ꓘꓴ ꓥ ꓤ ꓠꓴ ꓠꓴ ꓔꓯ ꓥꓳ ꓮꓸ ꓫꓵ ꓖꓶ ꓠꓴ ꓫꓵꓸ ꓗꓹ ꓕꓱ ꓡꓱ ꓐꓯˍ ꓟꓽ ꓥ ꓡ꓿ ꓣꓳ ꓦꓲ ꓗꓪ ꓮꓸ ꓫꓵ ꓙꓳˍ ꓦ ꓟꓲ ꓙꓳˍ ꓕꓱ ꓟ ꓥ ꓤ ꓠꓴ ꓶꓼ ꓠꓽ ꓟꓽ ꓥ ꓮꓽ ꓐ ꓶꓼ ꓥ ꓐꓯ꓿ ꓮꓽ ꓐ ꓤ ꓠꓱ ꓠꓬ ꓮꓽ ꓟ ꓤ ꓠꓱ ꓠꓬ ꓮ ꓦꓲ ꓘꓴꓽ ꓠꓯꓸꓼ ꓗꓪ ꓙꓳˍ ꓟ ꓮꓽ ꓙꓵ ꓥ ꓟꓲ ꓖ-ꓡ-ꓕꓲ-ꓬ ꓕꓳ ꓶ 4 ꓕꓱ 7 ꓝꓲꓸ ꓗꓪ ꓐꓹ ꓐ ꓪꓴ-ꓢ ꓔꓯ ꓮꓽ ꓐ ꓐꓹ ꓐ ꓘꓴˍ ꓕꓯ ꓪꓴ-ꓢ ꓠꓯꓸꓼ ꓗꓪ ꓙꓳˍ ꓟ ꓚꓳ ꓪꓴꓸ ꓙꓲꓽ ꓪꓽ ꓟꓶ ꓢꓴ ꓒꓵꓽ ꓶ ꓪꓴ-ꓢ ꓦꓲ ꓗꓪ ꓟ ꓮꓽ ꓙꓵ ꓑꓯꓹ ꓟꓶ ꓢꓴ ꓞꓳ ꓤ ꓥ ꓪ꓿ ꓮ ꓠꓬ ꓒꓵꓽ ꓪꓴ-ꓢ ꓠꓬ ꓣꓳ ꓔꓯ ꓮ ꓠꓬ ꓒꓵꓽ ꓠ ꓣꓳ ꓔꓯ ꓢꓪꓸ ꓖꓶ ꓔ ꓟ ꓔꓯ ꓕꓽ ꓟꓲ ꓡꓰ ꓝꓲ꓿ ꓖꓳ ꓡꓱ ꓥ ꓟ ꓑꓶꓸ ꓓꓴ ꓬꓲꓼ ꓤ ꓬꓲ ꓤ ꓐꓴ ꓣꓳ ꓔꓯ ꓪꓴ-ꓢ ꓡꓰ ꓒꓵꓽˍ ꓟ ꓢꓪꓸ ꓔ ꓟ ꓐꓰ ꓕꓲ ꓡꓲ ꓢꓪꓸ ꓒꓵꓽ ꓡꓰ ꓠ ꓬꓲ ꓕꓲ ꓗꓪ ꓬꓲ ꓙꓶꓽ ꓗꓪ ꓔꓬ ꓠꓽ ꓟ ꓮꓽ ꓘꓶꓹ ꓧꓪꓸ ꓛꓲ ꓡꓯ꓿ ꓠꓬꓲꓸ ꓟꓲ ꓙꓽ ꓪ ꓔꓲ ꓤ ꓟ ꓕꓲ ꓗꓪ ꓡ ꓢꓲ ꓠꓲ ꓐꓳ ꓠꓲ ꓗꓪ ꓡ ꓗꓽ ꓡ ꓢꓲ ꓠꓲ ꓕꓲ ꓗꓪ ꓓꓳ ꓢꓲ ꓠꓲ ꓙꓲꓻ ꓒꓶꓽ ꓓꓳ ꓗꓹ ꓠꓲ ꓟꓴꓽ ꓘꓴꓽ ꓛꓲ ꓗꓹ ꓠꓲ ꓞꓳ ꓡ ꓞꓳ ꓗ ꓡ ꓬꓰ ꓗꓹ ꓠꓲ ꓔ ꓕꓽ ꓬꓲ ꓒꓽ ꓥ ꓑ ꓙꓽ ꓕꓽ ꓮ ꓠ ꓥ ꓤ ꓠꓴ ꓮꓽ ꓘꓶꓸ ꓓꓻ ꓐꓷ ꓐꓯ꓿ ꓮ ꓫꓵꓽ ꓮꓽ ꓐꓽ ꓟꓲ ꓓꓳꓽ ꓒꓬꓽ ꓢꓴ ꓠꓴ ꓕꓲ ꓛꓸ ꓡꓰ ꓬꓰ ꓫꓵꓽ ꓖꓪ ꓑ ꓫꓬꓼ ꓟꓲꓽ ꓙꓬ ꓖꓪ ꓠꓴ ꓠꓲ ꓢꓲ ꓙꓲꓽ ꓙꓲ ꓧꓳꓽ ꓠ ꓔ ꓓꓴ ꓟ ꓠꓽ ꓠꓲ ꓟꓽ ꓥ ꓢꓲ ꓠꓲ ꓠꓴ ꓠꓲ ꓢꓲ ꓟꓽ ꓥ ꓔꓯ ꓛꓬ ꓬꓲꓼ ꓡ ꓪꓴꓸ ꓡ ꓓꓴ ꓢꓲꓽ ꓒ ꓢꓲꓽ ꓟ ꓙꓵꓽ ꓗ ꓗꓪ ꓖꓶ ꓟꓽ ꓛꓳ ꓫꓵꓽ ꓕꓲ ꓫꓵꓽ ꓕꓲ ꓫꓵꓽ ꓛꓸ ꓡ ꓟꓶ ꓓꓽ ꓡꓳ ꓫꓬꓹ ꓧꓳꓽ ꓫꓵꓽ ꓐꓯ ꓠꓲ ꓬꓲ ꓒ ꓠꓬ ꓬꓲ ꓤ ꓔꓯ ꓮꓽ ꓘꓶꓸ ꓠꓲꓹ ꓢꓲꓽ ꓡ ꓓꓴ ꓥꓳ꓿ ꓠꓬꓲꓸ ꓟꓲ ꓣꓳ ꓥ ꓟꓲ ꓪꓴ-ꓢ ꓤ ꓠꓱ ꓥ ꓚꓰꓼ ꓢꓴ ꓪꓴ-ꓢ ꓬꓲ ꓤ ꓬꓲ ꓠꓱ ꓥ ꓕꓽ ꓠꓽ ꓠꓲ ꓟꓲ ꓠꓯ ꓡ ꓞꓳ ꓐꓱ ꓶ ꓣꓳ ꓠꓲ ꓪꓴ-ꓢ ꓔꓯ ꓟꓽ ꓢꓷꓸ ꓢꓴ ꓐꓱ ꓶ ꓠꓬ ꓞꓼ ꓐꓳˍ ꓐꓰ ꓠꓬꓲ ꓟꓳꓻ ꓓꓴ ꓬꓰ ꓖꓶ ꓐꓯˍ꓿ ꓖꓳ ꓡꓱ ꓥ ꓕꓯ ꓠꓬ ꓣꓳ ꓠꓲ ꓠꓯ ꓮꓸ ꓫꓵ ꓐꓳ ꓟ ꓖꓳ ꓫꓵꓽ ꓤ ꓗꓷ ꓮ ꓡꓲ ꓐꓯ ꓠꓴ ꓖꓳ ꓡꓱ ꓐꓯ ꓗꓹ ꓠꓬ ꓪꓴ-ꓢ ꓤ ꓠꓱ ꓬꓲ ꓒꓬꓱꓽ ꓔꓯ ꓖꓶ ꓮꓸ ꓔꓲꓸ ꓖꓶ ꓟꓽ ꓫꓱ ꓠꓲꓽ ꓤ ꓠꓱ ꓮ ꓡꓲ ꓐꓰ ꓠꓲꓽ ꓡ ꓞꓳ ꓮ ꓡꓲ ꓐꓰ ꓞꓳ ꓮꓸ ꓫꓵ ꓐꓯ ꓠꓬ ꓖꓳ ꓫꓵꓽ ꓮ ꓡꓲ ꓠꓬ ꓕꓱ ꓡꓱ ꓞꓳ ꓙꓳ ꓠꓬꓹ ꓕꓽ ꓪꓴ-ꓢ ꓠꓲ ꓣꓳ ꓔꓯ ꓮ ꓡꓲ ꓐꓯ ꓡ ꓡ ꓜꓳꓽˍ ꓡꓳ ꓐꓯ ꓡ ꓡ ꓟꓽ ꓐꓯ ꓡ꓿ ꓖꓳ ꓡꓱ ꓥ ꓟ ꓑꓶꓸ ꓓꓴ ꓪꓴ-ꓢ ꓠꓬ ꓟꓸ ꓟꓽ ꓠ ꓢꓴ ꓔꓯ ꓠꓬ ꓦꓶꓻ ꓠꓲꓹ ꓓꓽ ꓟ ꓬꓯꓼ ꓡ꓿ ꓪꓴ-ꓢ ꓓꓶꓽˍ ꓟ ꓠꓬ ꓪꓴ-ꓢ ꓠꓲꓹ ꓠꓵˍ ꓟ ꓠꓽ ꓠꓲ ꓢꓯꓼ ꓟꓬ ꓫꓵꓻ ꓗꓪ ꓛꓲ ꓠꓲꓹ ꓠꓵˍ ꓥ꓿ ꓖꓳ ꓡꓱ ꓥ ꓟꓲ ꓬꓲ ꓦꓶꓻ ꓠꓲꓹ ꓑ ꓐꓬ ꓔꓴ ꓡ ꓕꓽ ꓠꓽ ꓠꓲ ꓮ ꓡꓲ ꓗ ꓡ ꓐꓯ ꓕꓯ ꓬꓲ ꓟꓶꓽ ꓢꓰꓽ ꓟꓽ ꓗꓴꓸ ꓫꓵꓽ ꓪꓴ-ꓢ ꓓꓰ ꓟ ꓛꓬꓼ ꓟꓵˍ ꓔꓳꓸ ꓟ ꓬꓲ ꓟꓶꓽ ꓢꓰꓽ ꓣꓳ ꓐꓱ ꓕꓳ ꓶ ꓗꓪ ꓗꓪ ꓡꓰ ꓟꓽ ꓙꓳ꓿ ꓕꓲ ꓡ ꓘꓳꓼ ꓛꓲ ꓛꓴ ꓔ ꓠꓬ ꓠꓴ ꓔꓯ ꓠꓬ ꓠꓽ ꓩꓴˍ ꓥꓳ ꓐꓰ ꓕꓳ ꓶ ꓗꓪ ꓟꓽ ꓙꓳ꓿ ꓕꓲ ꓟꓶꓽ ꓘꓳꓼ ꓛꓲ ꓫꓸ ꓙꓵ ꓡꓰ ꓠꓬ ꓠꓴ ꓔꓯ ꓠꓬ ꓔꓯ ꓤ ꓬꓲ ꓐꓽ ꓓꓳ ꓞꓲ ꓢꓯꓼ ꓠꓲ ꓟꓽ ꓐꓯ ꓦ꓿ ꓪꓴ-ꓢ ꓦꓶꓻ ꓡ ꓥꓳ ꓐꓯ ꓠꓬ ꓦꓶꓻ ꓟꓽ ꓗꓴꓸ꓿ ꓮꓸ ꓫꓵ ꓪꓴꓸ ꓠꓬꓲ ꓕꓲ ꓞꓲꓼ ꓕꓲ ꓑ ꓠꓽ ꓬꓲ ꓠꓬꓲ ꓟꓽ ꓙꓳ꓿ ꓕꓱ ꓡꓱ ꓔꓲ ꓕꓱ ꓡꓱ ꓫꓸ ꓙꓵ ꓠꓬꓲ ꓟ ꓡꓰ ꓛꓬꓼ ꓟꓵꓽ ꓗꓪ ꓕꓱ ꓡꓱ ꓚꓴ ꓩꓴ ꓡ ꓔꓴ ꓣꓱꓽ ꓫꓵꓽ ꓥ꓿ ꓖꓳ ꓠꓬꓲ ꓪꓴ-ꓢ ꓠꓽ ꓙꓲˍ ꓟ ꓠꓽ ꓙꓲ ꓔꓶ ꓡꓰꓳ꓿ ꓖꓳ ꓡꓱ ꓥ ꓟꓲ ꓬꓲ ꓦꓶꓻ ꓠꓲꓹ ꓑ ꓐꓬ ꓔꓴ ꓡ ꓠꓽ ꓟ ꓡꓰ ꓔꓯ ꓗꓽ ꓟꓽ ꓓ꓿ ꓮ ꓐꓶ ꓪꓴ-ꓢ ꓖꓶ ꓠꓬꓲꓽ ꓡ ꓛꓲ ꓘꓳꓼ ꓤ ꓔꓲ ꓤ ꓬꓲ ꓗꓷ ꓫꓸ ꓙꓵ ꓦ ꓔ ꓖꓶ ꓓꓻ ꓡꓰ ꓖꓶ ꓠꓴ ꓖꓶ ꓮ ꓔꓯ ꓤ ꓮ ꓔꓳ ꓟ ꓖꓶ ꓬꓲ ꓢꓯꓼ ꓟ ꓔꓯ ꓣꓳꓽ ꓩꓴ ꓟꓵ ꓢꓰꓼ ꓩꓴ ꓟꓵ ꓖꓶ ꓮ ꓟ ꓡꓰ ꓔꓯ ꓐꓯ ꓟꓽ ꓐ ꓡ꓿ ꓕꓱ ꓡꓱ ꓗꓹ ꓫꓵꓽ ꓪꓴ-ꓢ ꓔꓯ ꓦ ꓡꓱ ꓔꓬ ꓥ꓿ ꓬꓲ ꓠꓲ ꓣꓳ ꓔꓯ ꓚꓰꓼ ꓔ ꓥ꓿ ꓬꓲ ꓢꓯꓼ ꓟꓬ ꓖꓶ ꓢꓲ ꓣꓳ ꓔꓯ ꓫꓴꓹ ꓣꓴ ꓔ ꓥ꓿ ꓣꓳ ꓗꓳ ꓓꓱ ꓮꓸ ꓓꓲꓽ ꓒꓵꓽ ꓠ ꓪꓴ-ꓢ ꓡꓰ ꓚꓬꓹ ꓢꓲ ꓠꓲ ꓣꓳ ꓐꓱ ꓶ ꓕꓱ ꓠꓬ ꓟꓲꓽ ꓓꓽ ꓟ ꓬꓰ ꓗꓷꓳ꓿ ꓛꓵꓽ ꓔꓴ ꓗꓷ ꓥ꓿ ꓮꓸ ꓫꓵ ꓛꓵꓽ ꓔꓴ ꓬꓲ ꓟꓯꓸ ꓡꓰ ꓟ ꓕꓲ ꓗꓪ ꓛꓵꓽ ꓔꓴ ꓗꓷ꓾ ꓬꓲ ꓤ ꓕꓲ ꓗꓪ ꓛꓵꓽ ꓔꓴ ꓗꓷ꓾ ꓚꓳ ꓪꓴꓸ ꓙꓲꓽ ꓪ ꓑꓯꓹ ꓟꓶˍ ꓟ ꓗꓪ ꓤ ꓣꓳ ꓒꓲꓼ ꓬꓰˍ ꓟ ꓔꓯ ꓥꓳꓽ ꓗꓪ ꓡꓳꓸ ꓠꓬꓹ ꓔꓯ ꓮꓽ ꓘꓶꓸ ꓟꓴ ꓗꓪ ꓛꓵꓽ ꓔꓴ ꓔ ꓥ꓿ ꓖꓳ ꓡꓱ ꓥ ꓟꓲ ꓕꓱ ꓟ ꓔꓯ ꓟꓽ ꓘꓳ ꓣꓴ ꓢꓲ ꓠꓲ ꓦ ꓦ ꓟꓽ ꓫ ꓒꓵꓽ ꓒꓵꓽ ꓥꓪ ꓔꓯ ꓠꓬ ꓪꓴ-ꓢ ꓡꓰ ꓒꓵꓽˍ ꓟ ꓢꓪꓸ ꓔ ꓡꓳ ꓐꓯ ꓥ ꓟꓲ ꓒꓵꓽˍ ꓟ ꓙꓲꓻ ꓗꓪ ꓟꓽ ꓔꓬ ꓔꓬ ꓪꓴꓸ ꓔꓲꓸ ꓪꓴꓸ ꓑ ꓔꓬ ꓥꓳ ꓐꓯ ꓠꓬ ꓪꓴ-ꓢ ꓦꓶꓻ ꓠꓲꓹ ꓓꓽ ꓟ ꓬꓯꓼ ꓡ ꓓꓴ ꓥ ꓪ꓿ ꓖꓳ ꓡꓱ ꓠꓬꓲ ꓦꓲ ꓐꓬꓱ 10 ꓕꓱ 31 ꓝꓲꓸ ꓗꓪ ꓐꓯ ꓕꓯ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰ ꓠꓬ ꓙꓳ ꓦꓲ ꓓꓴ ꓓꓽ ꓟ ꓥ ꓪ꓿ ꓖꓳ ꓡꓱ ꓥ ꓪ ꓑꓶꓸ ꓓꓴ ꓠꓬꓲꓸ ꓟꓲ ꓟꓳꓼ ꓡꓳ ꓗꓪ ꓪꓴ-ꓢ ꓤ ꓠꓱ ꓐ ꓡꓰ ꓕꓲ ꓣꓳ ꓥ ꓟꓲ ꓥꓪ ꓔꓯ ꓖꓼ ꓘꓶꓸ ꓒꓵꓽˍ ꓥ꓾ ꓠꓴ ꓖꓳ ꓓꓱ ꓖꓼ ꓘꓶꓸ ꓒꓵꓽˍ ꓥ꓿ ꓮ ꓟꓶ ꓢ ꓢꓲ ꓠꓲ ꓟꓲ ꓠꓯ ꓕꓱ ꓟ ꓗꓪ ꓐꓲ ꓢꓴ ꓟꓽ ꓐꓲ ꓢꓴ ꓟꓳꓻ ꓟꓳꓻ ꓕꓱ ꓡꓱ ꓙꓳˍ ꓧꓪ ꓠꓲ ꓥ꓿ ꓢ ꓖꓪ ꓣꓳ ꓬꓰ-ꓢꓴ ꓔꓯ ꓙꓵꓻ ꓢꓯꓼ ꓟꓬ ꓝꓸ ꓟꓶ ꓡꓰ ꓢ ꓠꓽ ꓮꓽ ꓙꓵ ꓬꓰ-ꓢꓴ ꓬꓲ ꓒꓬꓱꓽ ꓡꓰ ꓶꓻ ꓢꓲ ꓠꓲꓹ ꓘꓪ ꓟꓽ ꓫꓵ ꓓꓴ ꓟꓽ ꓙꓳ꓿ ꓮꓽ ꓙꓵ ꓡꓱꓸ ꓠꓬ ꓗꓹ ꓛꓲ ꓛꓲ ꓠꓲꓹ ꓟ ꓪꓴꓽ ꓡꓯ ꓡꓯ ꓠꓵ ꓠꓲꓹ ꓗꓪ ꓐꓰ ꓬꓰ-ꓢꓴ ꓬꓲ ꓖꓳ ꓓꓱ ꓗꓪ ꓟ ꓒꓬꓱꓼ ꓡ꓿ ꓠꓬꓲꓸ ꓟꓲ ꓣꓳ ꓛꓸ ꓡ ꓟꓶ ꓓꓽ ꓡ ꓔ ꓖꓶ ꓠꓲꓹ ꓟ ꓕꓽ ꓙꓬ ꓡꓰ ꓥꓪ ꓧꓪ ꓠꓬ ꓮ ꓟꓶ ꓟꓳꓽ ꓡ ꓢꓲꓽ ꓛꓲ ꓟꓽ ꓙꓳ ꓕꓽ ꓠꓬꓲ ꓐ ꓡꓰ ꓔꓱꓹ ꓠꓬꓲ ꓠꓲꓹ ꓟꓽ ꓫꓵ꓿ ꓔꓱꓹ ꓠꓬꓲ ꓮꓽ ꓘꓶꓸ ꓮꓽ ꓘꓶꓸ ꓠꓲꓹ ꓟ ꓫꓸ ꓔ ꓠꓲꓹ ꓟ ꓙꓲˍ ꓥ꓿ ꓪꓴꓸ ꓖꓶ ꓟꓽ ꓛꓵ ꓠꓬꓲꓸ ꓟꓲ ꓟꓲ ꓠꓯ ꓕꓱ ꓟ ꓗꓪ ꓕꓱ ꓡꓰ ꓔ ꓖꓶ ꓠꓲꓹ ꓟꓴꓽ ꓗꓪ ꓕꓯꓽ ꓢꓲ ꓗꓪ ꓠꓬ ꓟꓳꓽ ꓡꓰ ꓟꓽ ꓘꓴˍ ꓟ ꓗꓪ ꓣꓳ ꓔꓯ ꓙꓳ ꓗꓪ ꓛꓲ ꓡ ꓕꓽ ꓪꓴ-ꓢ ꓠꓬ ꓣꓳ ꓔꓯ ꓒꓵꓽˍ ꓟ ꓙꓶꓻ ꓗꓪ ꓐꓰ ꓣꓳ ꓔꓯ ꓕꓱ ꓟꓬ ꓛꓲ ꓟꓲꓽ ꓓꓽ ꓟ ꓬꓰ ꓗꓷ ꓟ ꓑꓶꓸ ꓓꓴ ꓣꓳ ꓔꓯ ꓠꓬ ꓒꓵꓽ ꓫꓵꓽ ꓗꓪ ꓢꓪꓸ ꓔ ꓥ꓿ ꓖꓳ ꓡꓱ ꓠꓬꓲ ꓣꓳ ꓤ ꓣꓳ ꓠꓱ ꓔꓯˍ ꓟꓲ ꓒꓵꓽˍ ꓟ ꓗꓪ ꓢꓪꓸ ꓔ ꓥ꓿ ꓖꓳ ꓡꓱ ꓠꓬꓲ ꓮ ꓡꓲ ꓕꓲ ꓣꓳ ꓥ ꓟꓲ ꓒꓵꓽ ꓙꓶ ꓗꓪ ꓔꓬ ꓗꓴꓸ ꓢꓴ ꓣꓳ ꓬꓰ ꓡꓯ꓿ ꓣꓳ ꓗꓳꓸ ꓓꓵ ꓕꓽ ꓪꓴ-ꓢ ꓢꓯꓼ ꓟꓬ ꓑ ꓗꓪ ꓛꓲ ꓒꓵꓽ ꓫꓬꓼ ꓐꓷ ꓖꓳ ꓡꓱ ꓠꓬꓲ ꓮ ꓡꓲ ꓖꓶ ꓠꓲ ꓣꓳ ꓥꓪ ꓗꓳꓸ ꓓꓵ ꓠꓽ ꓦ ꓦ ꓪꓴꓸ ꓫꓵꓽ ꓟ ꓣꓳ ꓣꓳ ꓤ ꓟꓽ ꓥ ꓐꓯˍ ꓟ ꓔꓯ ꓚꓵ ꓔ ꓢꓲ ꓠꓲ ꓮꓸ ꓫꓵ ꓗꓪ ꓥ ꓟꓲ ꓪꓴ-ꓢ ꓠꓵˍ ꓟ ꓠꓯꓸꓼ ꓗꓪ ꓬꓲ ꓜꓶꓻ ꓐꓰ ꓫꓱꓽ ꓙꓰ ꓔꓯ ꓐꓰ ꓕꓱ ꓗꓪ ꓛꓲ ꓐꓯ ꓢꓲ ꓠꓽ ꓥꓳ꓿